ꓮꓽ ꓙꓵ ꓢꓴ ꓧꓪ ꓧꓪ꓿ ꓠꓬꓲ ꓟꓲ ꓣꓳ ꓕꓱ ꓕꓲ ꓙꓵꓹ ꓗꓪ ꓪꓴ-ꓢ ꓐꓯ ꓘꓶ ꓗꓪ ꓐꓰ ꓢꓳ ꓙ ꓡꓯꓽ ꓘꓳ ꓓꓴ ꓬꓲ ꓙꓵꓹ ꓘꓳ ꓣꓴ ꓟ ꓠꓬꓲ ꓪꓴ-ꓢ ꓔꓯ ꓫꓸ ꓟꓳ꓿ ꓣꓳ ꓪꓴ-ꓢ ꓤ ꓠꓱ ꓐꓴ ꓠꓬ ꓮ ꓡꓲ ꓗꓪ ꓔꓬ ꓟꓲ ꓣꓳ ꓡꓯꓼ ꓜꓴ ꓕꓲ ꓣꓳ ꓣꓳ ꓕꓶꓻ ꓔ ꓠꓯꓹ ꓟ ꓠꓬ ꓪꓴ-ꓢ ꓐꓯ ꓘꓶ ꓕꓲ ꓟ ꓥꓳ ꓥ꓿ ꓖꓳ ꓡꓱ ꓠꓬꓲ ꓪꓴ-ꓢ ꓐꓯ ꓘꓶ ꓠꓬ ꓟꓳꓼ ꓡꓳˍ ꓟꓲ ꓢ ꓘꓳˍ ꓟꓲ ꓣꓱꓽ ꓬꓯꓼˍ ꓡꓳ꓿ ꓖꓳ ꓡꓱ ꓠꓬꓲ ꓠꓬꓲꓸ ꓟꓲ ꓟꓶ ꓘꓶ ꓣꓳ ꓝꓮꓲ ꓕꓲ ꓧꓪꓹ ꓙꓻ ꓡꓯꓽ ꓘꓳ ꓠꓬꓲ ꓮꓽ ꓘꓶꓸ ꓗꓹ ꓛꓲˍ ꓡꓳ ꓥ꓿ ꓖꓳ ꓡꓱ ꓠꓬꓲꓸ ꓟꓲ ꓣꓳ ꓙꓻ ꓡꓯꓽ ꓘꓳ ꓠꓲꓹ ꓫꓵˍ ꓟ ꓠꓬ ꓙꓽ ꓖꓳˍ ꓟ ꓙꓽ ꓖꓳˍ ꓟ ꓟꓸ ꓟꓲ ꓗꓪ ꓐꓰ ꓙꓻ ꓡꓯꓽ ꓘꓳ ꓠꓲꓹ ꓫꓵˍ ꓥ꓿ ꓟꓲ ꓠꓯ ꓗꓪ ꓢꓯꓸ ꓔꓬ ꓟ ꓦꓰꓼ ꓠꓬꓲ ꓠꓯ ꓗꓪ ꓠꓬ ꓮꓽ ꓟ ꓖꓶ ꓙꓽ ꓖꓳˍ ꓟ ꓙꓳˍ ꓐꓷˍ ꓥ꓿ ꓞꓳ ꓫꓵꓽ ꓐꓱ ꓓꓴ ꓟꓽ ꓙꓳˍ꓿ ꓮꓸ ꓫꓵ ꓡ ꓞꓳ ꓮꓸ ꓫꓵ ꓥꓳꓽ ꓫꓸ ꓕꓱ ꓢꓴ ꓖꓶ ꓙꓽ ꓖꓳˍ ꓟ ꓕꓱ ꓡꓱ ꓙꓳ ꓚꓰꓼ ꓐꓷˍ ꓥ ꓥ꓿ ꓖꓳ ꓟ ꓡꓰ ꓐꓰ ꓢꓲꓽ ꓫꓬ ꓕꓳ ꓠꓯꓸꓼ ꓗꓪ ꓟꓲ ꓡꓳꓸ ꓠꓬꓲ ꓕꓯ ꓞꓳ ꓤ ꓪꓽ ꓤ ꓐꓴ ꓙꓽ ꓖꓳ ꓡꓰˍ ꓟ ꓙꓽ ꓖꓳ ꓠꓸ ꓠꓸ ꓗꓹ ꓫꓵꓽ ꓮꓽ ꓟꓬꓹ ꓕꓱ ꓡꓱ ꓢꓲꓽ ꓫꓬ ꓕꓳ ꓗꓪ ꓟꓲ ꓕꓱ ꓡꓱ ꓐꓳ ꓔ ꓥ꓿ ꓙꓽ ꓖꓳˍ ꓟ ꓕꓱ ꓟ ꓠꓬ ꓣꓳ ꓔꓯꓹ ꓬꓲꓼ ꓡ ꓟ ꓟꓽ ꓠ ꓟ ꓕꓲ ꓫꓵꓽ ꓥ ꓐꓷˍ ꓥ꓿ ꓙꓽ ꓠꓽ ꓙꓽ ꓖꓳˍ ꓖꓳ ꓡꓱ ꓣꓳ ꓔꓯꓹ ꓟꓽ ꓠꓺꓳ꓿ ꓮ ꓡꓲ ꓐꓯ ꓠꓬ ꓗꓳ ꓡꓳ ꓡ ꓟ ꓫꓵꓽ ꓪꓴꓻ ꓥꓳ ꓥ꓿ ꓮꓽ ꓠꓲꓹ ꓕꓲ ꓘꓳꓼ ꓗꓪ ꓟ ꓫꓵꓽ ꓪꓴꓻ ꓔꓯ ꓙꓽ ꓖꓳ ꓔꓬ ꓠꓬꓲ ꓖꓽ ꓟꓳ ꓟꓶ ꓡꓳꓹ ꓬꓳ ꓕꓱ ꓡꓱ ꓗꓹ ꓫꓵꓽ ꓥ ꓐꓷˍ ꓥ꓿ ꓖꓳ ꓡꓱ ꓠꓬꓲ ꓙꓽ ꓖꓳˍ ꓟ ꓙꓳˍ ꓕꓯ ꓠꓬ ꓣꓳ ꓫꓬꓹ ꓔꓱꓹ ꓠꓹ ꓟ ꓖꓳ ꓟꓽ ꓢꓲ ꓙꓳˍ ꓐꓷˍ ꓥ꓿ ꓗꓳ ꓡꓳ ꓡ ꓟ ꓔꓯ ꓬꓲ ꓟꓽ ꓠ꓿ ꓖꓳ ꓡꓱˍ ꓟꓲ ꓗꓳ ꓡꓳ ꓡ ꓟ ꓗꓪ ꓞꓳ ꓡꓰˍ ꓟ ꓡꓰ ꓕꓲ ꓑꓶꓸ ꓥ ꓐꓯˍ ꓟ ꓔꓯ ꓣꓳ ꓖꓳ ꓟ ꓔꓯ ꓬꓲ ꓑꓶꓸ ꓟ ꓧꓪ ꓜꓳꓽ ꓕꓯ ꓬꓲ ꓛꓲ ꓤ ꓬꓲ ꓚ ꓬꓲ ꓚꓰ ꓟ ꓧꓪ ꓜꓳꓽ ꓕꓯ ꓣꓳ ꓡꓯꓼ ꓫꓵ ꓫꓬꓹ ꓔꓱꓹ ꓠꓹ ꓟ ꓟꓲ ꓢꓯꓼ ꓪꓽ ꓙꓳˍ ꓥ꓿ ꓕꓲ ꓟꓲ ꓟꓵꓽ ꓗꓪ ꓡꓳ ꓖꓪ ꓫꓵꓽ ꓕꓲ ꓫꓵꓽ ꓙꓳˍ ꓥ꓿ ꓡꓳ ꓖꓪ ꓫꓵꓽ ꓐꓯˍ ꓟ ꓠꓬ ꓡꓰ ꓫꓵꓽ ꓡꓳ ꓖꓪ ꓫꓵꓽ ꓥ ꓐꓯ ꓕꓯ ꓠꓬ ꓡꓳ ꓦꓲ ꓥ꓿ ꓚꓬꓹ ꓟꓬꓼ ꓡꓰ ꓡꓳ ꓦꓲ ꓙꓴꓹ ꓕꓲ ꓫꓵꓽ ꓬꓰˍ ꓐꓷˍ꓿ ꓕꓲ ꓫꓵꓽ ꓐꓯ ꓕꓲ ꓫꓵꓽ ꓕꓲ ꓧꓪꓹ ꓚ ꓚ ꓚ ꓓꓯ ꓖꓪ ꓕꓲ ꓧꓪꓹ ꓙꓱꓽ ꓪ ꓪ ꓕꓲ ꓧꓪꓹ ꓔꓶ ꓣꓱꓽ ꓔꓯ ꓣꓱꓽ ꓞꓰꓻ ꓪ ꓕꓲ ꓧꓪꓹ ꓖꓳ ꓡꓱ ꓔꓶ ꓖꓳ ꓡꓱ ꓔꓶ ꓝꓲ ꓔꓶ ꓝꓲ ꓔꓶ ꓝꓲ ꓔꓶ ꓝꓲ ꓔꓶ ꓝꓲ ꓔꓯ ꓟꓶ ꓛꓲ ꓕꓯ ꓠꓬ ꓕꓱ ꓡꓱ ꓖꓳ ꓖꓳ ꓔꓳ ꓫꓵꓽ ꓟ ꓗꓪ ꓕꓯ ꓡꓰ ꓔꓶ ꓔꓯ ꓢꓲ ꓠꓲ ꓔꓶ ꓕꓲ ꓕꓶ ꓠꓬꓲ ꓕꓯ ꓒꓴˍ ꓐꓯ ꓠꓲ ꓧꓪ ꓡꓰ ꓫꓵꓽ ꓚꓬꓹ ꓟꓲ ꓔꓶ ꓥꓳ꓿ ꓡꓳ ꓖꓪ ꓡꓳ ꓕꓲ ꓫꓵꓽ ꓕꓱ ꓡꓱ ꓙꓳˍ ꓐꓷˍ꓿ ꓮ ꓕꓯ ꓠꓬꓲ ꓖꓳ ꓗꓪ ꓡꓳ ꓖꓪ ꓢꓴ ꓥꓳ ꓐꓯ ꓠꓬ ꓮ ꓡꓲ ꓬꓰˍ ꓥ ꓐꓯ ꓕꓯ ꓠꓬ ꓬꓲ ꓮꓽ ꓠꓬꓲ ꓫꓵꓽ ꓠꓬ ꓖꓳ ꓔꓶ ꓪ ꓔꓶ ꓞꓳ ꓡꓳ ꓐꓯ ꓕꓯ ꓠꓬ ꓬꓳ ꓟ ꓔꓯ ꓟꓽ ꓔꓶ ꓞꓳ ꓠꓹ ꓟ ꓡꓯꓼ ꓫꓵ ꓡꓲ ꓡꓯꓼ ꓫꓵ ꓡꓲ ꓬꓲ ꓦꓲ ꓘꓴꓽ ꓗꓪ ꓡꓲ ꓗꓹ ꓘꓪ ꓟ ꓬꓲ ꓔꓶ ꓥ ꓕ ꓑꓳ ꓗꓪ ꓡꓲ ꓕꓲ ꓐꓱ ꓠꓯ ꓘꓳ ꓜꓲ ꓗꓪ ꓡꓲ ꓕꓲ ꓐꓱ ꓠꓯ ꓓꓽ ꓖꓴ ꓗꓪ ꓡꓲ ꓕꓱ ꓡꓱ ꓢꓲ ꓠꓲ ꓖꓳ ꓕꓲ ꓟ ꓟ ꓞꓳ ꓡꓰ ꓟ ꓔꓯ ꓫꓬꓹ ꓔꓱꓹ ꓢꓲ ꓠꓲ ꓧꓪ ꓡꓰ ꓫꓵꓽ ꓖꓶ ꓖꓳ ꓡꓱ ꓙꓳ ꓚꓰꓼ ꓐꓷˍ ꓥ꓿ ꓪ ꓟ ꓮꓽ ꓘꓶ ꓪꓽ ꓖꓶ ꓪꓽ ꓫꓱ ꓡꓰ ꓓ ꓥ꓾ ꓓꓵꓽ ꓖꓶ ꓓꓵꓽ ꓙ ꓟꓶ ꓫꓵ ꓕꓲ ꓫꓵ ꓕꓱ ꓡꓱ ꓙꓳˍ ꓥ꓿ ꓖꓳ ꓡꓱ ꓟꓲ ꓣꓳ ꓟꓲ ꓠꓯ ꓡ ꓞꓳ ꓠꓬ ꓕꓲ ꓐꓱ ꓠꓬ ꓢꓴ ꓐꓯ ꓪ ꓡꓰ ꓙ ꓖꓪ ꓕꓯ ꓬꓲ ꓥ ꓕꓲ ꓫꓸ ꓟ ꓡꓰ ꓐꓯ ꓢꓲ ꓠꓲ ꓵ ꓠꓱ ꓔꓬ ꓟ ꓖꓶ ꓟꓽ ꓖꓴ ꓡꓰ ꓐꓯˍ ꓥ꓿ ꓵ ꓠꓱ ꓔꓬ ꓟ ꓖꓶ ꓖꓴ ꓡꓰ ꓓꓳ ꓫꓵꓽ ꓟꓽ ꓥ ꓐꓷ ꓥ꓿ ꓙ ꓠꓽ ꓙ ꓖꓪ ꓥꓳ꓿ ꓖꓳ ꓡꓱ ꓟꓲ ꓙ ꓖꓪ ꓟ ꓔꓯ ꓣꓳ ꓣꓳ ꓡꓲ ꓟꓽ ꓠ꓿ ꓖꓳ ꓟ ꓔꓯ ꓡꓰ ꓣꓳ ꓙ ꓖꓴ ꓙ ꓖꓴ ꓔꓬ ꓠꓬ ꓣꓳ ꓠꓲꓹ ꓟ ꓗꓹ ꓟꓽ ꓛꓵ ꓢꓲ ꓡꓲ ꓖꓶ ꓟꓽ ꓗꓹ ꓥ꓿ ꓬꓲ ꓔꓯ ꓟꓶ ꓟꓽ ꓕꓳ꓿ ꓖꓳ ꓟ ꓔꓯ ꓓꓵꓽ ꓙ ꓕꓲ ꓮ ꓡ ꓥꓪ ꓕꓲ ꓬꓲ ꓓꓴ ꓟꓽ ꓥ꓾ ꓕꓲ ꓑꓶꓸ ꓟ ꓠꓬꓲ ꓕꓲ ꓫꓵꓽ ꓬꓲ ꓓꓴ ꓟꓽ ꓥ ꓫꓵꓽ ꓥꓳ ꓐꓯ ꓟ ꓕꓱ ꓡꓱ ꓙ ꓖꓴ ꓕꓱ ꓡꓱ ꓖꓳ ꓡꓱ ꓛꓲ ꓟꓽ ꓥ ꓐꓷ꓿ ꓙ ꓖꓴ ꓠꓬ ꓟꓲꓽ ꓬꓲ ꓫꓵꓼ ꓪꓴꓸ ꓔꓴ ꓠꓹ ꓟ ꓥ ꓠꓬ ꓖꓳ ꓟ ꓓꓯꓽ ꓢꓲ ꓧꓪꓸ ꓡꓰ ꓠꓹ ꓟ ꓡꓰ ꓠꓹ ꓔ ꓐꓯ ꓟ ꓙ ꓖꓴ ꓟ ꓔꓯ ꓧꓪꓸ ꓡꓰ ꓝꓲ ꓓꓴ ꓠꓬ ꓣꓳ ꓢꓯꓼ ꓕꓵꓼ ꓟ ꓕꓱ ꓕꓲ ꓫꓵꓽ ꓔꓲ ꓥ ꓐꓷ ꓥ꓿ ꓖꓳ ꓡꓱ ꓠꓬꓲ ꓕꓲ ꓗꓪ ꓣꓳ ꓢꓳ ꓠꓲꓹ ꓫꓵˍ ꓟ ꓠꓬ ꓣꓳ ꓠꓽ ꓠꓬ ꓮꓸ ꓠꓽ ꓛꓲ ꓧꓶ ꓜꓲ ꓔꓯ ꓙ ꓖꓴˍ ꓡꓳ ꓐꓯˍ ꓟ ꓬꓲ ꓪꓴꓸ ꓕꓲ ꓘꓶꓽ ꓥ ꓡꓳ꓿ ꓖꓳ ꓠꓽ ꓠꓬ ꓣꓳ ꓠꓽ ꓠꓬ ꓮꓸ ꓠꓽ ꓛꓲ ꓧꓶ ꓐꓯ ꓓꓽ ꓡꓰ ꓪꓴꓽ ꓫꓵꓽ ꓖꓶ ꓟꓽ ꓥ ꓐꓷˍ ꓥ꓿ ꓬꓲ ꓚꓱꓹ ꓤ ꓬꓲ ꓒꓳꓽ ꓗꓪ ꓡꓳꓸ ꓟꓳˍ ꓮ ꓕꓯ ꓠꓬ ꓣꓳ ꓠꓽ ꓠꓬ ꓮꓸ ꓠꓽ ꓛꓲ ꓧꓶ ꓜꓲ ꓟ ꓮꓸ ꓫꓵ ꓐꓴ ꓓꓴ ꓙꓽ ꓖꓴˍ ꓐꓯ ꓓꓯ ꓬꓲ ꓛꓬ ꓗꓴꓸ ꓟꓽ ꓙꓳ ꓡꓰꓳ ꓫꓵꓽ꓿ ꓮ ꓐꓳ ꓓꓴ ꓮ ꓣꓳ ꓥꓪ ꓔꓯ ꓞꓹ ꓠꓲ ꓟꓽ ꓓꓳ ꓐꓯˍ ꓟ ꓕꓱ ꓡꓱ ꓵ ꓠꓱˍ ꓐꓷ ꓥ꓿ ꓖꓳ ꓡꓱ ꓟꓲ ꓪꓴ-ꓢ ꓐꓯ ꓠꓬ ꓪꓴ-ꓢ ꓠꓬ ꓖꓳ ꓟ ꓔꓯ ꓟꓽ ꓥ ꓐꓷ꓿ ꓪꓴ-ꓢ ꓠꓬ ꓡꓯꓼ ꓶꓸ ꓡꓯꓼ ꓙ ꓟꓽ ꓢꓷꓸˍ ꓟ ꓕꓲ ꓫꓬꓹ ꓠꓬꓲꓽ ꓟꓶꓽ ꓟ ꓠꓲꓹ ꓠꓵ ꓡꓳ ꓒꓱ ꓢꓴ ꓔꓯ ꓙꓽ ꓖꓴˍ ꓥ ꓐꓰ ꓬꓳ-ꓠ ꓕꓳ ꓶ 4 ꓕꓱ 11 ꓝꓲꓸ ꓗꓪ ꓕꓱ ꓡꓱ ꓐꓳ ꓔ ꓥꓳ꓿ ꓪꓴ-ꓢ ꓠꓬ ꓞꓳ ꓤ ꓔꓯ ꓙꓽ ꓖꓴˍ ꓐꓷ꓿ ꓮ ꓡꓲ ꓐꓯ ꓠꓬ ꓞꓳ ꓤ ꓪꓽ ꓤ ꓠꓬ ꓬꓲ ꓡꓰ ꓚꓰꓼ ꓔ ꓟ ꓡ ꓞꓳ ꓥ ꓟ ꓑꓶꓸ ꓓꓴ ꓪꓴ-ꓢ ꓚꓱꓹ ꓗꓪ ꓧꓹ ꓙꓰˍ ꓕꓯ ꓪꓴ-ꓢ ꓚꓱꓹ ꓗꓪ ꓪꓴꓸ ꓙꓰˍ ꓕꓯ ꓪꓴ-ꓢ ꓠꓽ ꓙꓽ ꓖꓴˍ ꓐꓷˍ꓿ ꓖꓳ ꓡꓱˍ ꓟꓲ ꓪꓴ-ꓢ ꓠꓬ ꓙꓽ ꓖꓶ ꓙꓽ ꓖꓴ ꓠꓲꓹ ꓟ ꓖꓶ ꓫꓸ꓿ ꓖꓳ ꓡꓱˍ ꓟꓲ ꓬꓲ ꓔꓯ ꓓꓵꓽ ꓙ ꓒꓳꓹ ꓬꓲ ꓡ ꓪꓴ-ꓢ ꓗꓹ ꓛꓲ ꓗꓴꓸ ꓟꓴꓽ ꓖꓪ ꓖꓪ ꓠꓬꓲ ꓥ ꓛꓲ ꓐꓶ ꓛꓲ ꓠꓬꓲ ꓟꓴꓽ ꓗꓪ ꓜꓴ ꓐꓴ ꓕꓱ ꓡꓱ ꓗꓹ ꓛꓲ ꓗꓴꓸ ꓕꓱ ꓡꓱ ꓐꓯˍ꓿ ꓖꓳ ꓡꓱ ꓠꓬꓲ ꓪꓴ-ꓢ ꓠꓽ ꓞꓳ ꓤ ꓐꓴ ꓧꓪꓽ ꓬꓲꓼ ꓡ ꓟ ꓗꓴꓸ ꓓꓴ ꓟ ꓔꓯ ꓧꓪꓽ ꓬꓲꓼ ꓡ ꓗꓴꓸ ꓓꓴ ꓟ ꓔꓯ ꓪꓴ-ꓢ ꓮꓽ ꓘꓶꓸ ꓠꓲꓹ ꓫꓵˍ ꓐꓷˍ ꓥ꓿ ꓮꓸ ꓫꓵ ꓐꓴ ꓓꓴ ꓐꓯ ꓔꓯ ꓪꓴ-ꓢ ꓠꓬ ꓠꓲ-ꓠꓲ-ꓪꓰ ꓡꓳ ꓒꓱ ꓗꓪ ꓟ ꓞꓳ ꓤ ꓐꓴ ꓥꓶˍ ꓟ ꓡ ꓞꓳ ꓔꓯ ꓔꓳꓹ ꓘꓶꓽ ꓐꓯ ꓬꓰ ꓠꓹ ꓟ ꓐꓱ ꓪꓴ-ꓢ ꓙꓲ ꓝꓲˍ ꓫꓵꓽ ꓥ ꓐꓷ ꓥ꓿ ꓢꓲꓽ ꓫꓬ ꓕꓳ ꓗꓪ ꓡꓳꓸ ꓠꓬꓲ ꓕꓯ ꓟꓷꓽ ꓠꓷꓹ ꓝꓸ ꓒ ꓛꓲ ꓙꓰˍ ꓟ ꓠꓬ ꓕꓱ ꓕꓲ ꓣꓳ ꓮꓽ ꓓꓲ ꓚꓬꓹ ꓪ꓿ ꓠꓱꓸ ꓐꓯꓼ ꓢꓴ ꓖꓶ ꓙꓳ ꓠꓽ ꓙꓳ ꓡꓳ ꓕꓲ ꓟ ꓟ ꓠꓯ ꓗꓽ ꓟꓶ ꓫꓵꓸ ꓫꓵꓸ ꓑꓸ ꓬꓲ ꓠꓬꓲ ꓛꓲ ꓙꓰ ꓢꓴ ꓠꓬꓲ ꓙꓳ ꓠꓽ ꓕꓱ ꓕꓲ ꓣꓳ ꓔꓲ ꓥ ꓐꓷˍ ꓐꓯˍ ꓟ ꓔꓯ ꓕꓱ ꓡꓳ ꓡꓳꓸ ꓟꓳˍ ꓓ ꓥ꓿ ꓬꓳ-ꓠ ꓠꓬ ꓬꓲ ꓔꓯ ꓠꓬ ꓠꓲ-ꓠꓲ-ꓪꓰ ꓗꓪ ꓙꓲ ꓝꓲˍ꓿ ꓖꓳ ꓡꓱˍ ꓟꓲ ꓬꓲ ꓠꓬ ꓝꓮꓲ ꓕꓲ ꓒꓳꓹ ꓗꓪ ꓙꓰˍ꓿ ꓐꓶ ꓓꓳ ꓙꓰ ꓢꓲ ꓐꓶ ꓓꓵꓽ ꓙꓰ ꓐꓯ ꓕꓯ ꓕꓱ ꓟ ꓠꓬ ꓟꓽ ꓠꓹ ꓮ ꓡꓲ ꓐꓯ ꓐꓯ ꓘꓶꓽ ꓐꓯ ꓩꓴ ꓢꓴ ꓥꓳ ꓡꓯ ꓥ ꓠꓲꓹ ꓟ ꓲ ꓢꓴ ꓕꓱ ꓡꓱ ꓗꓹ ꓐꓷ꓿ ꓖꓳ ꓕꓯ ꓠꓬ ꓛꓰꓹ ꓙꓰ ꓟ ꓡꓰ ꓟꓽ ꓞꓲ ꓡꓲ ꓒꓵꓽ ꓐꓶ ꓗꓸ ꓠꓯꓸ ꓙꓳ ꓠꓯꓸ ꓘꓪ ꓕꓲ ꓚ ꓕꓲ ꓚ ꓔꓬ ꓟ ꓡꓰ ꓟꓽ ꓞꓲ ꓬꓲ ꓖꓶ ꓬꓲ ꓟꓶ ꓠꓬꓲ ꓢꓲ ꓐꓯ ꓡ ꓗ ꓮ ꓡꓳ ꓕꓲ ꓟ ꓟ ꓬꓲ ꓫꓸ ꓟ ꓥ ꓮ ꓡꓲ ꓬꓲ ꓟꓽ ꓠ ꓕꓱ ꓡꓱ ꓗꓹ ꓥ꓿ ꓖꓳ ꓡꓱ ꓠꓬꓲ ꓙꓳ ꓡꓲ ꓓꓽ ꓟ ꓗꓪ ꓛꓲ ꓠꓬ ꓟꓲ ꓓꓽ ꓟ ꓖꓼ ꓩꓴ ꓡ ꓐꓷ ꓥ꓿ ꓪꓴ-ꓢ ꓠꓽ ꓞꓳ ꓪꓽ ꓔꓯ ꓟꓬ ꓔꓱꓹ ꓖꓼ ꓩꓴ ꓡ ꓐꓷ ꓥ꓿ ꓕꓲ ꓐꓱ ꓔꓯ ꓠꓬ ꓟꓲꓽ ꓦꓬ ꓖꓼ ꓩꓴ ꓡ꓾ ꓕꓲ ꓐꓱ ꓠꓬ ꓫꓸ ꓘꓶꓻ ꓓꓴ ꓖꓼ ꓩꓴ ꓡ꓾ ꓕꓲ ꓐꓱ ꓠꓬ ꓮ ꓡꓲ ꓐꓯ ꓛꓳꓽ ꓙꓳ ꓢꓴ ꓖꓼ ꓩꓴ ꓡ ꓕꓱ ꓡꓱ ꓗꓹ ꓐꓷ꓿ ꓖꓳ ꓡꓱ ꓟꓲ ꓬꓲ ꓔꓶ ꓙꓱꓼ ꓠꓬ ꓪꓴ-ꓢ ꓠꓬ ꓞꓳ ꓪꓽ ꓐꓴ ꓔꓯ ꓓꓵꓽ ꓙ ꓒꓳꓹ ꓬꓲꓼ ꓡ ꓝꓲ ꓠꓹ ꓟ ꓐꓱ ꓪꓴ-ꓢ ꓠꓬ ꓬꓲ ꓔꓶ ꓙꓱꓼ ꓕꓱ ꓡꓱ ꓙꓳ ꓐꓷ ꓐꓯˍ ꓟ ꓔꓯ ꓡꓳꓸ ꓟꓳ ꓓꓻ ꓡꓳ ꓥ꓿ ꓖꓳ ꓡꓱ ꓠꓬꓲ ꓬꓳ-ꓠ ꓠꓬ ꓡꓲ ꓠꓯꓸ ꓘꓪ ꓬꓲꓼ ꓟꓶ ꓔꓬ ꓢꓲ ꓠꓲ ꓬꓲ ꓔꓯ ꓢ ꓫꓱ ꓫꓱ ꓟꓶ ꓐꓯˍ ꓥ꓿ ꓮ ꓐꓶ ꓢ ꓫꓱ ꓟ ꓖꓶ ꓪꓴ-ꓢ ꓠꓲ ꓔ ꓠꓲ ꓖꓶ ꓫꓱ ꓟꓶ ꓟꓽ ꓢꓷ ꓟꓲ ꓠꓯ ꓗꓪ ꓮꓽ ꓘꓶꓸ ꓓꓵꓽ ꓙ ꓟꓶ ꓥ꓿ ꓢ ꓫꓱ ꓫꓱ ꓟ ꓓꓽ ꓚꓸ ꓓꓽ ꓓꓲ ꓐꓱ ꓫꓵ ꓮꓽ ꓠꓱ ꓞꓳ ꓟꓳ ꓮꓽ ꓘꓶꓸ ꓫꓱ ꓥ ꓥ꓿ ꓕꓱ ꓡꓱ ꓮ ꓡꓲ ꓐꓯ ꓢꓲ ꓗꓸ ꓟ ꓠꓬꓲ ꓢ ꓗꓷ ꓕꓱ ꓡꓱ ꓫꓱ ꓕꓱ ꓡꓱ ꓕꓱ ꓕꓯ ꓑ ꓗꓪ ꓕꓲ ꓕꓷ ꓛꓬ ꓮ ꓑ ꓕꓱ ꓡꓱ ꓫꓱ ꓕꓱ ꓡꓱ ꓫꓱ ꓛꓬ ꓮ ꓑ ꓗꓪ ꓕꓲ ꓕꓷ ꓛꓬ ꓞꓳ ꓟꓳ ꓕꓱ ꓡꓱ ꓢꓪ ꓗꓷ ꓐꓷ꓿ ꓮ ꓡꓯ ꓬꓳ-ꓠ ꓕꓱ ꓕꓲ ꓣꓳ ꓟ ꓬꓲ ꓛꓲ ꓙꓰ ꓔꓬ ꓟ ꓠꓬ ꓡꓲ ꓗꓪ ꓔꓬ ꓢꓴ ꓟꓽ ꓢꓷ꓿ ꓖꓳ ꓡꓱ ꓟꓲ ꓪꓴ-ꓢ ꓢꓷ ꓐꓷ꓿ ꓖꓳ ꓕꓯ ꓢ ꓢꓱ ꓢꓱ ꓖꓶ ꓬꓳ-ꓠ ꓔꓯ ꓢꓱ ꓟꓶ ꓐꓯˍ ꓥ꓿ ꓮ ꓡꓲ ꓟꓽ ꓠꓳ ꓙꓳ ꓙ ꓛꓬ ꓡꓳ ꓖꓶ ꓔꓯ ꓬꓲ ꓠꓬ ꓖꓴ ꓡꓰ ꓢꓪ ꓓ ꓥꓳ ꓡꓯ꓿ ꓖꓳ ꓡꓱ ꓟꓲ ꓬꓳ-ꓠ ꓠꓬ ꓥꓪ ꓦꓲ ꓛꓲ ꓗꓪ ꓛꓲ ꓣꓳ ꓕꓱ ꓡꓱ ꓐꓯꓳ꓿ ꓥꓪ ꓦꓲ ꓛꓲ ꓗꓪ ꓛꓲ ꓪ꓿ ꓠꓴ ꓢꓪ ꓠꓬꓲ ꓥꓪ ꓦꓲ ꓛꓲ ꓗꓪ ꓠꓬ ꓮ ꓢꓲ ꓙꓰ ꓗꓷ ꓓ ꓫꓬꓼ ꓖꓶ ꓟꓽ ꓥ ꓥ꓿ ꓖꓳ ꓡꓱ ꓟꓲ ꓬꓲ ꓢꓯꓼ ꓟꓬ ꓔꓯ ꓠꓬꓲ ꓪꓴ-ꓢ ꓣꓳ ꓔ ꓐꓷ꓿ ꓬꓲ ꓢꓯꓼ ꓟꓬ ꓔꓯ ꓠꓬꓲ ꓪꓴ-ꓢ ꓣꓳ ꓔ ꓐꓷ꓿ ꓖꓳ ꓡꓱ ꓠꓬꓲ ꓬꓳ-ꓠ ꓔꓯ ꓟꓽ ꓫꓵ ꓝꓲ ꓥ꓿ ꓖꓳ ꓗꓸ ꓠꓯ ꓬꓳ-ꓠ ꓔꓯ ꓒꓲꓼ ꓓꓳ ꓡ ꓢꓲ ꓠꓲ ꓠꓲ-ꓠꓲ-ꓪꓰ ꓡꓳ ꓒꓱ ꓗꓪ ꓚꓵ ꓚꓵ ꓙꓲ ꓚ ꓟ ꓥꓳ꓿ ꓖꓳ ꓗꓸ ꓠꓯ ꓙꓲ ꓟꓸ ꓓꓳ ꓗꓸ ꓠꓯ ꓟꓲ ꓠꓲꓹ ꓟ ꓡꓱ ꓟꓽ ꓡꓱ ꓟꓸ ꓓꓳ ꓗꓸ ꓠꓯ ꓟꓲ ꓡꓳꓸ ꓠꓬꓲ ꓔꓬ ꓐꓯ ꓥ꓿ ꓮ ꓕꓯ ꓟꓴꓽ ꓘꓴ ꓜꓲ ꓠꓱ ꓡ ꓢꓲ ꓟꓴꓽ ꓘꓴ ꓟꓽ ꓜꓲ ꓠꓱ ꓡꓳ꓿ ꓮ ꓢꓳꓺ ꓡꓰ ꓞꓳ ꓤ ꓐꓴ ꓓꓵꓽ ꓙ ꓒꓳꓹ ꓬꓲꓼ ꓡ ꓐꓷ꓿ ꓪ ꓔꓲ ꓗꓪ ꓐꓰ ꓑ ꓫꓬꓼ ꓗꓪ ꓛꓲ ꓓꓵꓽ ꓙ ꓒꓳꓹ ꓬꓲꓼ ꓡ ꓐꓷ꓿ ꓖꓳ ꓡꓱ ꓠꓬꓲ ꓪꓴ-ꓢ ꓠꓬ ꓬꓲ ꓪꓽ ꓔꓯ ꓟꓽ ꓟꓸ ꓙ ꓪꓴ-ꓢ ꓦꓶꓻ ꓠꓲꓽ ꓔꓯ ꓠꓽ ꓡꓰ ꓝꓲˍ ꓡꓳ ꓕꓱ ꓡꓱ ꓐꓯˍ꓿ ꓮ ꓠꓱ ꓗꓪ ꓠꓴ ꓪꓽ ꓦꓬꓼ ꓠꓬꓲ ꓗꓪ ꓥ ꓟꓲ ꓞꓳ ꓤ ꓟꓸ ꓟꓽ ꓠ ꓢꓴ ꓔꓯ ꓪꓴ-ꓢ ꓕꓱ ꓡꓱ ꓟꓸ ꓙ ꓐꓷˍ꓿ ꓖꓳ ꓡꓱ ꓠꓬ ꓮ ꓡꓲ ꓕꓲ ꓜꓲ ꓗꓪ ꓔꓬ ꓢꓴ ꓔꓯ ꓟꓲ ꓪꓴ-ꓢ ꓬꓲ ꓧꓪꓹ ꓬꓲ ꓧꓪꓹ ꓟꓸ ꓙ ꓟ ꓖꓳ ꓡꓱ ꓕꓲ ꓙꓳ ꓐꓷˍ꓿ ꓖꓳ ꓡꓱ ꓟꓲ ꓣꓳ ꓠꓽ ꓡ ꓞꓳ ꓕꓲ ꓣꓳ ꓟ ꓕꓱ ꓡꓱ ꓔ ꓟ ꓐꓳ ꓓꓴ ꓬꓲ ꓔꓯ ꓪꓴ-ꓢ ꓟꓸ ꓙ ꓪ ꓬꓲ ꓕꓱ ꓡꓱ ꓐꓯ ꓟꓽ ꓐꓯˍ ꓟꓽ ꓢꓲ ꓫꓬ ꓓꓳ ꓗꓪ ꓪꓴ-ꓢ ꓬꓲ ꓟꓬꓱꓽ ꓥ ꓫꓵ ꓣꓱꓽ ꓠꓬ ꓙꓽ ꓘꓶꓽ ꓧꓳ ꓓꓴ ꓟꓲꓽ ꓟꓽ ꓥ ꓐꓷˍ ꓥ꓿ ꓖꓳ ꓡꓱ ꓠꓬꓲ ꓮꓽ ꓢꓳ ꓐꓯˍ ꓟ ꓪꓴꓽ ꓙꓳ ꓬꓳ-ꓠ ꓠꓬ ꓪꓽ ꓚꓳꓹ ꓓꓵ ꓔꓬ ꓢꓲ ꓠ ꓔꓱꓹ ꓠꓬꓲ ꓔꓬ ꓕꓯ ꓮꓸ ꓠꓽ ꓛꓰꓹ ꓧꓶ ꓜꓲ ꓟ ꓣꓱꓽ ꓣꓱꓽ ꓡ ꓛꓬ ꓗꓳꓸ ꓟꓽ ꓙꓳ ꓕꓱ ꓡꓱ ꓗꓷ ꓡꓰ ꓐꓯˍ ꓐꓰ꓿ ꓮ ꓕꓽ ꓠꓬ ꓬꓳ-ꓠ ꓠꓬ ꓦꓶꓻ ꓓꓰꓳ꓿ ꓪꓴ-ꓢ ꓐꓰ ꓐꓯ ꓟꓵ ꓫꓬꓹ ꓠꓽ ꓧꓳ ꓠ ꓗꓷ ꓡꓰ ꓟ ꓪꓴ-ꓢ ꓐꓰ ꓐꓯ ꓟꓵ ꓕꓱ ꓠꓽ ꓗꓷ ꓡꓰ ꓧꓳ꓿ ꓠꓴ ꓠꓽ ꓠꓴ ꓠꓽ ꓐꓰ ꓠꓲ ꓪꓴ-ꓢ ꓠꓬ ꓟꓬꓹ ꓫꓵꓽ ꓠꓽ ꓐꓰ ꓠ ꓗꓷ ꓡꓰ꓿ ꓠꓴ ꓠꓽ ꓮꓸ ꓠꓽ ꓛꓰꓹ ꓧꓶ ꓜꓲ ꓕꓲ ꓟ ꓮ ꓟꓶ ꓕꓲ ꓣꓳ ꓡ ꓟ ꓢꓲ ꓖꓪ ꓠꓯ ꓙ ꓖꓳ ꓔꓬ ꓟ ꓕꓯ ꓢꓲ ꓗꓪ ꓠꓬꓲ ꓖꓳ ꓠꓲ-ꓠꓲ-ꓪꓰ ꓡꓳ ꓒꓱ ꓢꓴ ꓕꓲ ꓢꓯꓹ ꓠꓬꓲ ꓟꓶ ꓟ ꓔꓯ ꓠꓬꓲ ꓪꓴ-ꓢ ꓠꓬ ꓮꓽ ꓘꓶꓸ ꓫꓱꓸ ᤤ ꓥ ꓕꓱ ꓡꓱ ꓐꓯˍ꓿ ꓕꓱ ꓟ ꓡꓳꓸ ꓠꓬꓲ ꓕꓯ ꓠꓬꓲꓸ ꓟꓲ ꓪꓴ-ꓢ ꓔꓯ ꓦ ꓡꓱ ꓢꓴ ꓠꓬ ꓮꓽ ꓡ ꓠꓬꓲꓽ ꓔꓳ ꓟꓲ-ꓡꓲ-ꓬ ꓛꓲ ꓙꓳˍ ꓢꓲ ꓥꓪꓽ ꓔꓳ ꓟꓲ-ꓡꓲ-ꓬ ꓟ ꓠꓬ ꓪꓴ-ꓢ ꓔꓯ ꓟꓽ ꓢꓷꓸ ꓢꓴ꓿ ꓖꓳ ꓡꓱ ꓠꓬꓲ ꓪꓴ-ꓢ ꓠꓬꓲ ꓕꓲ ꓠꓬꓲ ꓡꓰ ꓙꓽ ꓖꓳ ꓔꓬ ꓥꓳ꓿ ꓞꓳ ꓤ ꓐꓴ ꓔꓯ ꓓꓵꓽ ꓙꓽ ꓒꓳꓹ ꓬꓲꓼ ꓡ ꓠꓹ ꓟ ꓖꓳ ꓡꓱ ꓥ ꓟꓲ ꓢꓲ ꓒꓽ ꓬꓰ-ꓢꓴ ꓡꓰ ꓐꓯ ꓠꓬ ꓬꓲ ꓟꓲꓽ ꓟ ꓠꓯ ꓣꓳ ꓔꓯ ꓬꓲꓼ ꓝꓲˍ ꓐꓷ꓿ ꓥ ꓬꓲ ꓟꓲꓽ ꓟ ꓣꓳ ꓔꓯ ꓬꓲꓼ ꓝꓲˍ ꓐꓷ꓿ ꓖꓳ ꓡꓱ ꓟꓲ ꓪꓴ-ꓢ ꓟꓲ ꓔ ꓕꓱ ꓡꓱ ꓐꓯˍ ꓥ꓿ ꓣꓳ ꓟꓲꓽ ꓬꓰˍ ꓟ ꓗꓪ ꓪꓴ-ꓢ ꓥ ꓟꓲ ꓬꓲ ꓪꓽ ꓡꓰ ꓠꓲꓹ ꓟ ꓗ ꓘꓶꓽ ꓒꓴ ꓖꓶ ꓢꓲ ꓬꓲ ꓪꓽ ꓟꓲ ꓓꓵꓽ ꓙꓽ ꓒꓳꓹ ꓬꓲꓼ ꓡ꓿ ꓕꓲ ꓟꓵꓽ ꓟꓵꓽ ꓗꓪ ꓠꓬꓲ ꓬꓲ ꓜꓴꓻ ꓬꓲ ꓜꓴ ꓦ ꓡꓱ ꓡ ꓢꓲ ꓮꓽ ꓘꓶꓸ ꓙꓳˍ꓿ ꓗꓳ ꓡꓳ ꓠꓹ ꓟ ꓗꓪ ꓮꓽ ꓘꓹ ꓟꓵꓽ ꓗꓪ ꓪꓴ-ꓢ ꓟꓲꓽ ꓬꓰ ꓢꓴ ꓟꓸ ꓒ ꓐꓴ ꓛꓳꓽ ꓒ ꓐꓴ ꓕꓱ ꓮꓽ ꓛꓬꓹ ꓣꓱꓽ ꓛꓰ ꓡꓰ ꓚꓬꓹ ꓢꓲ ꓖꓳ ꓗꓪ ꓟꓸ ꓬꓲ ꓕꓽ ꓠꓽ ꓞꓳ ꓘꓹ ꓤ ꓔꓯ ꓙꓳ ꓕꓲ ꓣꓱ ꓔꓯ ꓟꓸ ꓔꓬ ꓟ ꓟꓽ ꓥ ꓢꓲ ꓐꓷˍ ꓟ ꓧꓪꓽ ꓕꓴ ꓒ ꓟ ꓔꓯ ꓐꓯ ꓢꓯꓼ ꓒ ꓟ ꓔꓯ ꓟꓸ ꓖꓶ ꓕꓽ ꓠꓽ ꓕꓱ ꓕꓱ ꓟ ꓠꓽ ꓥꓪ ꓟꓵꓽ ꓥꓳ ꓠꓴ ꓪꓽ ꓠꓲꓹ ꓫꓵ ꓫꓵ ꓟꓸ ꓗꓹ ꓐꓯ ꓕꓯ ꓠꓴ ꓕꓲ ꓘꓹ ꓕꓲ ꓡꓱ ꓟ ꓒꓬꓼ ꓞꓳ ꓘꓹ ꓞꓳ ꓪꓴꓽ ꓟ ꓔꓯ ꓐꓯ ꓖꓶ ꓕꓽ ꓕꓲ ꓙꓳ ꓡꓰ ꓦ ꓡꓱ ꓡ ꓫꓵ ꓕꓱ ꓡꓱ ꓗꓹ ꓐꓷ꓿ ꓖꓳ ꓡꓱ ꓠꓬꓲ ꓪꓴ-ꓢ ꓠꓽ ꓬꓲ ꓟꓬꓱꓽ ꓬꓰ ꓠꓹ ꓟ ꓣꓳ ꓔꓯ ꓝꓲ ꓓ ꓐꓷ꓿ ꓖꓳ ꓡꓱ ꓟꓲ ꓟꓲꓽ ꓗꓪ ꓬꓰ ꓐ ꓡ ꓠꓹ ꓟ ꓪꓽ ꓠꓬꓲˍ ꓟ ꓢꓯꓼ ꓶꓼ ꓤ ꓫꓱꓹ ꓤ ꓠꓬꓲ ꓪꓴ-ꓢ ꓣꓳ ꓔꓯ ꓧꓳꓽ ꓖꓶ ꓔꓬ꓿ ꓖꓳ ꓡꓱ ꓠꓬꓲ ꓬꓳ-ꓠ ꓠꓬ ꓮꓸ ꓠꓽ ꓛꓰꓹ ꓧꓶ ꓔꓯ ꓙꓽ ꓖꓴ ꓔꓬ ꓟꓲ ꓪꓴ-ꓢ ꓠꓽ ꓞꓳ ꓤ ꓔꓯ ꓙꓽ ꓖꓴˍ ꓐꓷ꓾ ꓣꓳ ꓔꓯ ꓙꓽ ꓖꓴˍ ꓐꓷ꓾ ꓞꓳ ꓤ ꓥ ꓕ ꓑꓳꓸ ꓔꓯ ꓠꓬ ꓪꓴ-ꓢ ꓠꓬ ꓙꓽ ꓖꓴˍ ꓡꓳ꓿ ꓮꓸ ꓫꓵ ꓐꓴ ꓓꓴ ꓬꓲ ꓡ ꓞꓳ ꓟꓶꓽ ꓬꓰ ꓔꓬ ꓟ ꓔꓯ ꓬꓲ ꓡ ꓞꓳ ꓝꓴꓲ ꓠꓯꓸꓼ ꓗꓪ ꓔꓬ ꓟ ꓔꓯ ꓪꓴ-ꓢ ꓟꓽ ꓠꓲꓹ ꓒꓴ ꓐꓷ ꓐꓯˍ ꓟ ꓥ ꓡꓳ꓿ ꓠꓬꓲ ꓘꓶꓻ ꓕꓲ ꓘꓶꓽ ꓗꓪ ꓞꓳ ꓐꓳ ꓠꓬ ꓬꓲ ꓫꓵꓽ ꓤ ꓧꓪ ꓤ ꓔꓯ ꓙꓽ ꓖꓴ ꓔꓬ ꓡꓳ ꓥ꓿ ꓮ ꓟ ꓠꓬꓲ ꓡꓴꓽ ꓘꓹ ꓕꓳ ꓗꓪ ꓡꓳꓸ ꓠꓬꓲ ꓡꓯ꓿ 16 ꓕꓱ 27 ꓗꓪ ꓐꓰ ꓵ ꓠꓯ ꓥ꓿ ꓞꓳ ꓐꓳ ꓡꓰ ꓒꓵꓽ ꓒꓳꓹ ꓖꓳ ꓡꓱ ꓥ ꓠꓬ ꓡ-ꓢ-ꓣꓴ ꓔꓯ ꓥꓪ ꓐꓹ ꓐ ꓦꓲ ꓗꓪ ꓝꓲ ꓩꓴ ꓗꓷ ꓐꓰ ꓠꓴ ꓔꓯ ꓥꓪ ꓓꓰꓽˍ ꓥꓳ꓿ ꓮ ꓡꓲꓳ ꓐꓯ ꓠꓬ ꓥꓪ ꓬꓲꓼ ꓥꓪ ꓠꓬꓲ ꓥꓪꓽ ꓣꓳ ꓙꓳˍ ꓡꓳ꓿ ꓬꓲ ꓪꓽ ꓔꓯ ꓫꓸ ꓙꓵˍ ꓟ ꓟꓵꓽ ꓕꓱ ꓟ ꓗꓪ ꓟꓽ ꓡ ꓠꓹ ꓟ ꓙꓳ ꓗꓽ ꓖꓶ ꓬꓰ ꓐꓯˍ ꓡꓳ꓿ ꓮ-ꓐ-ꓡ-ꓦ ꓡꓰ ꓬꓲ ꓪꓽ ꓠꓬ ꓟꓳ-ꓫꓲˍ ꓐꓰ ꓟꓷꓽ ꓠꓷꓹ ꓝꓸ ꓢꓴ ꓐꓴ ꓙꓳˍ ꓡꓳ꓿ ꓠꓴ ꓬꓲꓼ ꓠꓴ ꓠꓬꓲ ꓐꓴ ꓠꓬ ꓬꓲ ꓪꓽ ꓔꓯ ꓠ ꓠꓹ ꓝꓲ ꓐꓯ ꓖꓶˍ ꓡꓳ꓿ ꓟꓸ ꓟꓲ ꓕꓱ ꓟ ꓠꓬ ꓞꓳ ꓐꓳˍ ꓐꓰ ꓡ-ꓢ-ꓣꓳ ꓟꓸ ꓟꓲ ꓥꓳ꓿ ꓟꓲ ꓠꓯ ꓗꓪ ꓐꓯ ꓕꓯ ꓞꓳ ꓐꓳˍ ꓐꓰ ꓞꓳ ꓫꓸ ꓠꓬ ꓟꓽ ꓫꓱꓸ ꓥ꓿ ꓮꓸ ꓫꓵ ꓟꓽ ꓫꓱꓸ꓿ ꓖꓪꓽ ꓓꓴ ꓖꓶ ꓟꓽ ꓫꓱꓸ ꓐꓷ ꓥ꓿ ꓜꓽ ꓓꓴ ꓖꓶ ꓟꓽ ꓫꓱꓸ ꓐꓷ꓾ ꓦꓲ ꓖꓶ ꓟꓽ ꓫꓱꓸ ꓐꓷ꓾ ꓣꓱꓽ ꓫꓵꓽ ꓣꓱꓽ ꓙꓰ ꓖꓶ ꓟꓽ ꓫꓱꓸ ꓐꓷ ꓥ꓿ ꓞꓳ ꓫꓸ ꓠꓬ ꓕꓲ ꓠꓬꓲ ꓐꓱ ꓶ ꓕꓲ ꓠꓬꓲ ꓦꓬꓼ ꓠꓬꓲ ꓗꓳꓸ ꓔꓬ꓿ ꓖꓳ ꓡꓱ ꓟꓲ ꓞꓳ ꓐꓳ ꓠꓽ ꓖꓳ ꓡꓱ ꓟꓽ ꓥ ꓐꓷ ꓥ꓿ ꓬꓲ ꓜꓽ ꓠꓲꓹ ꓫꓵˍ ꓟ ꓜꓽ꓾ ꓓꓳ ꓠꓲꓹ ꓫꓵˍ ꓟ ꓓꓳ꓾ ꓙꓰ ꓠꓲꓹ ꓫꓵˍ ꓟ ꓙꓰ ꓕꓱ ꓡꓱ ꓗꓹ ꓐꓷ꓿ ꓕꓱ ꓗꓪ ꓡꓳꓸ ꓠꓬꓲ ꓕꓯ ꓠꓬ ꓞꓳ ꓐꓳˍ ꓐꓰ ꓡ-ꓢ-ꓣꓳ ꓟꓸ ꓟꓲ ꓗꓪ ꓣꓳ ꓡꓳꓸ ꓠꓬꓲ ꓕꓯ ꓞꓳ ꓐꓳ ꓠꓬ ꓠꓲꓹ ꓫꓵ ꓫꓵ ꓤ ꓠꓬꓲ ꓤ ꓢ ꓓꓳ ꓢ ꓥ꓿ ꓬꓲ ꓐꓴ ꓞꓲꓽ ꓡꓰ ꓮꓸ ꓓꓲꓽ ꓒꓵꓽˍ ꓟ ꓣꓱꓽ ꓜꓲ ꓟꓳ ꓐꓴ ꓞꓲꓽ ꓖꓪꓽ ꓢꓲ ꓤ ꓢ ꓓꓳ ꓢ ꓔꓬ ꓡꓳ ꓐꓯˍ꓿ ꓖꓳ ꓡꓱˍ ꓟꓲ ꓡ-ꓢ-ꓣꓳ ꓠꓬ ꓞꓳ ꓐꓳ ꓢ ꓡ ꓗꓪ ꓐꓰ ꓞꓰꓻ ꓡ ꓟ ꓜꓻ ꓟꓲꓽ ꓔꓯ ꓖꓴ ꓜꓽ ꓟꓶ ꓠꓹ ꓟ ꓐꓱ ꓡꓳ ꓠꓬꓹ ꓔꓬ꓿ ꓮꓸ ꓠꓽ ꓟꓲ ꓬꓲ ꓐꓶ ꓠꓽ ꓔꓯ ꓡꓶꓽˍ ꓡꓳ ꓕꓱ ꓡꓱ ꓐꓯˍ꓿ ꓟꓲ ꓠꓯ ꓗꓪ ꓢꓯꓸ ꓔꓬ ꓟ ꓦꓰꓼ ꓠꓯꓸꓼ ꓗꓪ ꓠꓬ ꓞꓳ ꓐꓳ ꓖꓶ ꓙꓳˍ ꓐꓷ꓾ ꓞꓳ ꓫꓸ ꓖꓶ ꓙꓳˍ ꓐꓷ ꓣꓳ ꓶ ꓑ ꓖꓶ ꓑ ꓙꓽ ꓥꓳ꓾ ꓟꓳꓻ ꓖꓶ ꓟꓳꓻ ꓔꓬ ꓥꓳ ꓥ꓿ ꓖꓳ ꓡꓱˍ ꓟꓲ ꓞꓳ ꓤ ꓪꓽ ꓤ ꓐꓯˍ ꓟ ꓠꓬ ꓐꓳ ꓖꓶ ꓕꓲ ꓞꓲꓼ ꓐꓳ ꓠꓳꓸ ꓫꓵꓽ ꓖꓶ ꓟꓽ ꓥ ꓐꓷˍ ꓥ꓿ ꓕꓲ ꓐꓯ ꓞꓲ ꓕꓲ ꓘꓶꓽ ꓙꓳˍ ꓡꓯ꓿ ꓞꓳ ꓐꓳ ꓫꓸ ꓬꓰˍ ꓟ ꓞꓳ ꓫꓸ ꓟꓽ ꓢꓷ꓾ ꓞꓳ ꓫꓸ ꓐꓳ ꓡ ꓟ ꓞꓳ ꓐꓳ ꓟꓽ ꓢꓷ ꓐꓱ ꓖꓶ ꓡꓲ ꓢꓴ ꓐꓯ ꓜꓴ ꓖꓶ ꓕꓲ ꓙꓳˍ꓿ ꓖꓳ ꓡꓱ ꓠꓬ ꓐꓯ ꓠꓲꓹ ꓫꓵˍ ꓟ ꓠꓬ ꓞꓳ ꓤ ꓪꓽ ꓤ ꓐꓯˍ ꓟ ꓠꓬ ꓮꓽ ꓟ ꓖꓶ ꓕꓲ ꓞꓲꓼ ꓕꓶꓸ ꓫꓵꓽ ꓟꓽ ꓥ ꓐꓷ꓿ ꓟꓴꓽ ꓖꓪ ꓕꓳ ꓶ ꓐꓯ ꓕꓯ 78 ꓘꓴ ꓡꓳ ꓠꓬ ꓙꓰꓳ ꓐꓯˍ ꓡ ꓗ ꓥ꓿ ꓮꓽ ꓟ ꓝꓲꓸ ꓗꓪ ꓮꓽ ꓟ ꓙꓰˍ ꓥꓳ ꓕꓱ ꓡꓱ ꓐꓯˍ ꓡꓯ꓿ ꓖꓳ ꓡꓱ ꓠꓬ ꓞꓳ ꓐꓳ ꓖꓶ ꓙꓰꓳ ꓥ꓿ ꓮ ꓗꓪ ꓙꓰˍ ꓫꓵꓻ ꓙꓳ ꓕꓲ ꓞꓳ ꓫꓸ ꓖꓶ ꓫꓵꓻ ꓙꓳ꓾ ꓡ-ꓢ-ꓣꓳ ꓖꓶ ꓫꓵꓻ ꓕꓱ ꓡꓱ ꓐꓯˍ ꓥ꓿ ꓖꓳ ꓡꓱˍ ꓟꓲ ꓕꓱ ꓗꓪ ꓟꓽ ꓫꓱꓸ ꓟ ꓫꓵꓽ ꓥ꓿ ꓟꓲ ꓠꓯ ꓗꓪ ꓔꓬ ꓙꓶ ꓟꓽ ꓫꓱꓸ ꓟ ꓡꓰ ꓐꓰ ꓪꓴ-ꓢ ꓔꓯ ꓢꓷꓸ ꓢꓴ ꓟꓽ ꓢꓷꓸ ꓢꓴ ꓬꓲ ꓡꓳꓹ ꓬꓰ ꓕꓱ ꓟ ꓖꓶ ꓟꓽ ꓫꓵꓸ ꓐꓷ ꓕꓱ ꓡꓱ ꓗꓹ꓿ ꓞꓳ ꓐꓳ ꓒ ꓠꓬ ꓮꓸ ꓔꓳꓸ ꓛꓬꓽ ꓟꓵꓽ ꓗꓪ ꓫꓸ ꓙꓵ ꓔꓬ ꓡꓳ ꓐꓯˍ꓿ ꓡ-ꓢ-ꓣꓳ ꓠꓽ ꓡꓰ ꓗꓪ ꓔꓬ ꓐꓯ꓾ ꓮ-ꓐ-ꓡ-ꓦ ꓳ' ꓟꓶꓽ ꓗꓪ ꓠꓲꓹ ꓗꓴ ꓖꓶˍ ꓟ ꓟꓵꓽ ꓗꓪ ꓔꓬ ꓡꓳ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓧꓪꓸ ꓧꓪ ꓣꓳ ꓟꓲ ꓠꓯ ꓗꓪ ꓢꓯꓸ ꓔꓬ ꓕꓯ ꓕꓱ ꓟ ꓔꓯ ꓔꓱꓹ ꓠꓬꓲ ꓕꓯ ꓣꓳ ꓖꓶ ꓠꓲꓹ ꓟ ꓗꓴ ꓖꓶ ꓓꓴ ꓙꓳˍ꓿ ꓞꓳ ꓐꓳ ꓔꓯ ꓕꓲ ꓔꓱꓹ ꓠꓬꓲ ꓢꓲ ꓬꓲ ꓙꓳˍ ꓟ ꓬꓲ ꓐ ꓡ ꓟ ꓔꓯ ꓔꓱꓹ ꓕꓯ ꓣꓳ ꓦꓬꓼ ꓠꓬꓲ ꓗꓳꓸ ꓫꓸ ꓥ꓿ ꓬꓲ ꓪꓽ ꓠꓽ ꓜꓽ ꓐꓳ ꓓꓳ ꓐꓳ ꓫꓵꓳ꓾ ꓬꓲ ꓪꓽ ꓠꓽ ꓕꓱ ꓡꓱ ꓙꓳ ꓫꓵꓳ꓾ ꓬꓲ ꓪꓽ ꓕꓱ ꓡꓱ ꓐꓯ ꓕꓯ ꓣꓳ ꓔꓬ ꓟꓽ ꓑꓬꓱꓼ ꓡꓯ꓿ ꓖꓳ ꓡꓱ ꓟꓲ ꓪꓴ-ꓢ ꓠꓽ ꓣꓳ ꓔꓯ ꓖꓶ ꓟꓽ ꓟꓲ ꓡꓰ꓿ ꓟꓴꓽ ꓖꓪ ꓕꓳ ꓗꓪ ꓐꓯ ꓕꓯ ꓠꓬ ꓪꓴ-ꓢ ꓠꓽ ꓞꓳ ꓫꓸ ꓬꓲ ꓐꓹ ꓐ ꓥ ꓕꓱ ꓡꓱ ꓐꓯ꓿ ꓖꓳ ꓡꓱ ꓠꓬꓲ ꓣꓳ ꓦꓬꓼ ꓠꓬꓲ ꓗꓳꓸ ꓫꓸ ꓔꓬ ꓟ ꓖꓶ ꓪꓴ-ꓢ ꓟꓽ ꓟꓲ ꓡꓰ ꓐꓷ꓿ ꓕꓱ ꓗꓪ ꓡ-ꓢ-ꓣꓴ ꓥ ꓟꓲ ꓦꓬꓼ ꓠꓬꓲ ꓗꓳꓸ ꓫꓸ ꓔꓬ ꓟ ꓪꓴ-ꓢ ꓟꓽ ꓟꓲ ꓡꓰ꓿ ꓮ ꓡꓲ ꓐꓯ ꓠꓬꓲ ꓬꓲ ꓟꓲ ꓪꓴ-ꓢ ꓔꓯ ꓟꓽ ꓟꓲ ꓡꓰ꓿ ꓖꓳ ꓡꓱ ꓠꓬꓲ ꓣꓳ ꓡꓱꓸ ꓫꓵ ꓗꓷ ꓠꓬ ꓡ-ꓢ-ꓣꓴ ꓠꓬ ꓮ-ꓐ-ꓡ-ꓦ ꓟꓴꓽ ꓗꓪ ꓟꓴꓽ ꓗꓪ ꓕꓯꓽ ꓢꓲ ꓗꓪ ꓛꓲ ꓣꓳ꓿ ꓞꓳ ꓐꓳ ꓠꓬ ꓛꓬꓼ ꓟꓵꓽ ꓗꓪ ꓫꓸ ꓙꓵ ꓔꓬ ꓐꓯ꓿ ꓖꓳ ꓡꓱ ꓕꓲ ꓗꓪ ꓡꓳꓸ ꓠꓬꓲ ꓕꓯ ꓪꓴ-ꓢ ꓔꓯ ꓢꓷꓸ ꓢꓴ ꓬꓲ ꓙꓲ ꓖꓴ ꓐꓰ ꓪꓴ-ꓢ ꓔꓯ ꓟꓽ ꓢꓷꓸ ꓢꓴ ꓬꓲ ꓐꓬ ꓡꓰ ꓓꓴ ꓕꓱ ꓡꓱ ꓟꓽ ꓫꓱ ꓐꓷ꓿ ꓝꓮꓲ ꓠꓬ ꓟꓴꓽ ꓗꓪ ꓖꓶ ꓙꓳˍ ꓐꓷ꓾ ꓛꓬꓼ ꓟꓵꓽ ꓖꓶ ꓙꓳˍ ꓐꓷ ꓐꓯˍ꓿ ꓠꓬꓲ ꓟꓲ ꓟꓲ ꓕꓱ ꓟ ꓔꓯ ꓘꓴꓻ ꓣꓴ ꓟꓽ ꓐ ꓡ ꓞꓳ ꓪꓽ ꓐꓴ ꓠꓬ ꓪꓴ-ꓢ ꓔꓯ ꓟꓽ ꓢꓷꓸ ꓢꓴ ꓠꓬ ꓣꓳ ꓫꓸ ꓙꓵ ꓟꓽ ꓙꓵ ꓔꓬ ꓠꓯ ꓛꓬꓼ ꓟꓵꓽ ꓥꓳ ꓡꓯ ꓗꓷ꓿ ꓣꓳ ꓐꓳ ꓔꓯ ꓠꓬ ꓟꓴꓽ ꓗꓪ ꓥꓳ ꓡꓯ ꓗꓷ꓾ ꓟꓴꓽ ꓗꓪ ꓑꓬꓱꓽ ꓢ ꓡꓱ ꓗꓹ ꓛꓲꓳ ꓐꓯꓳ꓿ ꓖꓳ ꓡꓱ ꓟꓲ ꓖꓳ ꓡꓱ ꓛꓲ ꓟꓽ ꓖꓳ ꓡꓱ ꓡ ꓞꓳ ꓠꓶꓸ ꓛꓲ ꓓꓰ ꓪꓴ-ꓢ ꓚꓴꓽ ꓬꓲ ꓔꓯ ꓢꓷꓸ ꓟꓽ ꓐ ꓡ ꓡꓯ꓿ ꓟꓴꓽ ꓗꓪ ꓟꓲ ꓙꓳˍ꓾ ꓛꓬꓼ ꓟꓵꓽ ꓥ ꓟꓲ ꓙꓳˍ꓿ ꓖꓳ ꓡꓱ ꓠꓬ ꓮ-ꓐ-ꓡ-ꓦ ꓠꓬꓲ ꓔꓬ ꓟ ꓔꓯ ꓟꓳꓻ ꓓꓽ ꓐꓬꓱꓼ ꓡꓱ ꓐꓰ ꓧꓶꓸ ꓕꓯ ꓠꓹ ꓟ ꓟꓽ ꓙꓳ ꓟ꓿ ꓖꓳ ꓕꓯ ꓠꓬ ꓞꓳ ꓐꓳ ꓒ ꓡꓰ ꓐꓯ꓾ ꓥꓪ ꓠꓽ ꓫꓸ ꓙꓵ ꓠꓲ ꓟꓽ ꓓꓳ ꓕꓳ꓿ ꓡ-ꓢ-ꓣꓴ ꓕꓲ ꓕꓶꓸ ꓬꓯꓼ ꓝꓲ ꓠꓬ ꓖꓪ ꓥꓪ ꓫꓬꓼ ꓧꓪ ꓗ ꓥꓪ ꓪꓽ ꓙꓳˍ ꓡꓯ꓿ ꓮꓽ ꓚ ꓬꓲ ꓪꓽ ꓶ ꓟꓽ ꓐꓯ ꓪꓴ-ꓢ ꓐꓯ ꓘꓶ ꓟꓽ ꓐꓯ ꓟꓸ ꓬꓲ ꓙꓽ ꓕꓳ ꓑꓲ ꓡ ꓥꓳ ꓡꓯ꓿ ꓕꓯ ꓜꓴꓻ ꓬꓲ ꓜꓴ ꓫꓸ ꓙꓵˍ ꓥꓳ ꓡꓯ ꓗ꓿ ꓬꓲ ꓜꓴ ꓜꓴ ꓔꓬ ꓟ ꓠꓬ ꓑꓬꓱꓽ ꓠ ꓖꓶ ꓫꓸ ꓙꓵˍ ꓟ ꓬꓲ ꓜꓴ ꓫꓸ ꓙꓵˍ ꓬꓲ ꓜꓴ ꓕꓱ ꓡꓱ ꓫꓸ ꓙꓵˍ ꓥꓳ ꓡꓯ ꓕꓲ ꓗꓹ ꓥꓳ꓿ ꓖꓳ ꓕꓯ ꓠꓬ ꓮ-ꓐ-ꓡ-ꓦ ꓡꓰ ꓐꓯˍ꓾ ꓠꓴ ꓕꓽ ꓞꓲꓼ ꓠꓴ ꓟꓲ ꓢ ꓠꓬꓲ ꓖꓴ ꓡꓱ ꓐꓱ ꓫꓵ꓿ ꓠꓴ ꓟꓲ ꓠꓬ ꓕꓱ ꓡꓱ ꓛꓲˍ ꓥꓳ꓿ ꓖꓳ ꓡꓱ ꓥ ꓟꓲ ꓬꓲ ꓪꓽ ꓔꓯ ꓟꓸ ꓢꓴ ꓟꓲ ꓠꓯ ꓗꓪ ꓙꓳˍ ꓥ ꓥ꓿ ꓟꓸ ꓒ ꓐꓴ ꓟꓷꓽ ꓠꓷꓹ ꓝꓸ ꓢꓴ ꓟꓸ ꓢꓴ ꓙꓳˍ ꓥ꓿ ꓠꓴ ꓐꓬ ꓫꓵꓽ ꓗꓳꓸ ꓙꓲꓽ ꓟꓽ ꓙꓳ꓿ ꓙꓳˍ ꓗꓪꓽ ꓫꓵꓽ ꓢꓴ ꓙꓳˍ ꓥ ꓕꓱ ꓡꓱ ꓐꓯˍ꓿ ꓢꓴ ꓠꓬꓲ ꓢꓴ ꓠꓬꓲ ꓠꓬ ꓞꓳ ꓤ ꓟ ꓫꓵꓻ ꓖꓶ ꓟꓲ ꓠꓯ ꓗꓪ ꓢꓷꓸˍ ꓟ ꓖꓶ ꓖꓳ ꓡꓱ ꓓꓰ ꓙꓳˍ ꓚꓰꓼ ꓡꓰ ꓥ ꓟꓽ ꓢꓷꓸ ꓥ꓿ ꓕꓲ ꓧꓪꓹ ꓧꓪꓹ ꓬꓲꓼ ꓟꓬ ꓖꓶ ꓘꓳꓼ ꓡ ꓡꓰ ꓥ꓿ ꓫꓵꓻ ꓘꓪꓽ ꓡꓰˍ ꓟ ꓫꓵꓽ ꓤ ꓧꓪ ꓤ ꓮꓽ ꓐꓽˍ ꓟ ꓕꓲ ꓧꓪꓹ ꓬꓲꓼ ꓟꓬ ꓘꓳꓼ ꓡ ꓮ ꓡꓲ ꓟꓽ ꓢꓷꓸ꓿ ꓬꓲ ꓪꓽ ꓠꓲ ꓮ ꓡꓲ ꓐꓯ ꓬꓲ ꓠꓲ ꓕ ꓠꓲ ꓙꓳ ꓢꓳꓽ ꓩꓴ ꓡ ꓟꓽ ꓢꓷꓸ ꓕꓲ ꓓꓳ ꓮ ꓡꓲ ꓗꓹ ꓟꓽ ꓢꓷꓸ꓿ ꓖꓳ ꓡꓱ ꓠꓬ ꓞꓳ ꓐꓳ ꓒ ꓠꓬ ꓬꓲ ꓚꓲ ꓛꓬ ꓕꓯ ꓢꓲ ꓢꓴ ꓔꓯ ꓖꓶ ꓙꓽ ꓠꓽ ꓙꓽ ꓫꓬ ꓗꓪ ꓐꓷ ꓙꓽ ꓖꓶ ꓙꓽ ꓖꓴ ꓗꓪ ꓐꓷ ꓖꓳ ꓡꓯ ꓟꓲ ꓬꓲ ꓙꓲ ꓖꓴ ꓣꓳ ꓬꓲ ꓐꓱ ꓶ ꓠꓽ ꓖꓴ ꓣꓳ ꓮ ꓟꓶ ꓢꓯꓸ ꓔꓬ ꓢꓴ ꓟ ꓠꓬ ꓣꓳ ꓬꓲ ꓓꓴ ꓟꓲ ꓟ ꓠꓬ ꓣꓳ ꓬꓲ ꓠꓽ ꓔ ꓫꓵ ꓥ ꓐꓷ ꓥ꓿ ꓖꓳ ꓟ ꓐꓴ ꓓꓴ ꓗꓪ ꓡꓳꓸ ꓠꓬꓲ ꓕꓯ ꓠꓬ ꓞꓳ ꓐꓳ ꓒ ꓠꓬꓲ ꓚꓵ ꓚꓵ ꓛꓬꓼ ꓟꓵꓽ ꓗꓪ ꓫꓸ ꓙꓵ ꓟꓶ ꓙꓰ ꓔꓬ꓿ ꓡ-ꓢ-ꓣꓴ ꓠꓬ ꓟꓴꓽ ꓗꓪ ꓕꓯꓽ ꓢꓲ ꓗꓪ ꓗꓹ ꓛꓲ ꓙꓳ ꓢ ꓖꓳ ꓗꓪ ꓛꓲ ꓬꓰꓳ ꓕꓱ ꓡꓱ ꓐꓯˍ ꓟ ꓥꓳ꓿ ꓗꓴꓷ ꓠꓲꓹ ꓠꓵˍ ꓟ ꓬꓲꓼ ꓤ ꓠꓬꓲ ꓤ ꓑꓳ ꓕꓲ ꓗꓪ ꓞꓳ ꓐꓳ ꓒ ꓠꓬ ꓬꓲ ꓙꓽ ꓖꓴˍ ꓟꓲ ꓙꓲ ꓖꓴ ꓟꓽ ꓙꓳ ꓠꓴ ꓙꓽ ꓖꓴ ꓔꓬ ꓕꓱ ꓡꓱ ꓗꓹ꓿ ꓬꓲ ꓙꓽ ꓖꓴˍ ꓠꓴ ꓟ ꓥ ꓠꓽ ꓥ ꓢꓲ ꓠꓲ ꓬꓲ ꓙꓽ ꓖꓴˍ ꓟ ꓗꓪ ꓐꓰ ꓮꓸ ꓫꓵ ꓬꓰ ꓟꓽ ꓐ ꓡ꓿ ꓢꓯꓸ ꓔꓬ ꓢꓴ ꓠꓬ ꓪꓴ-ꓢ ꓔꓯ ꓢꓷꓸ ꓠꓹ ꓟ ꓟꓽ ꓢꓷꓸ ꓠꓹ ꓟ ꓠꓬ ꓬꓲ ꓪꓽ ꓚꓲ ꓛꓬ ꓓꓵꓽ ꓙꓽ ꓞꓷꓹ ꓝꓲ ꓥ꓿ ꓬꓲ ꓪꓽ ꓚꓲ ꓛꓬ ꓢꓪꓸ ꓗꓽ ꓝꓲˍ ꓠꓴ ꓟꓲꓽ ꓟꓽ ꓥ ꓕꓱ ꓡꓱ ꓐꓯˍ꓿ ꓖꓳ ꓡꓱ ꓠꓬꓲ ꓣꓳ ꓔꓯ ꓟꓲ ꓠꓯ ꓗꓪ ꓢꓯꓸ ꓔꓬ ꓙ ꓟ ꓠꓬ ꓪꓴ-ꓢ ꓠꓬ ꓣꓳ ꓔꓯ ꓛꓬꓴ ꓢꓲ ꓖꓶ ꓠꓹ ꓟ ꓣꓳ ꓔꓯ ꓮ ꓡꓲ ꓐꓯ ꓳ ꓗ ꓖꓶ ꓠꓹ ꓟ ꓟꓲ ꓠꓯ ꓗꓪ ꓢꓯꓸ ꓔꓬ ꓢ ꓐꓷ꓿ ꓠꓴ ꓪꓴ-ꓢ ꓚꓱꓹ ꓛꓳˍ ꓐꓯ ꓠꓴ ꓪꓴ-ꓢ ꓚꓱꓹ ꓟꓽ ꓛꓳˍ ꓐꓯˍ ꓟ ꓠꓬꓲ ꓢꓯꓸ ꓔꓬ ꓢꓴ ꓠꓬ ꓮ ꓡꓲ ꓐꓯ ꓣꓳ ꓓꓵꓽ ꓙ ꓞꓷꓹ ꓠꓹ ꓟ ꓣꓳ ꓬꓰ ꓠꓹ ꓟ ꓠꓬꓲ ꓟꓲ ꓠꓯ ꓕꓱ ꓟ ꓗꓪ ꓢꓯꓸ ꓔꓬ ꓕꓯ ꓮ ꓡꓲ ꓐꓷ꓿ ꓟꓲ ꓠꓯ ꓕꓱ ꓟ ꓗꓪ ꓖꓴ ꓗꓸ ꓠꓯ ꓠꓬ ꓣꓳ ꓚꓲ ꓛꓬ ꓙꓵꓽ ꓪ ꓖꓶ ꓟꓽ ꓙꓳ꓾ ꓣꓳ ꓚꓲ ꓛꓬ ꓙ ꓖꓪ ꓟꓲ ꓖ ꓟꓽ ꓟꓶ ꓕꓱ ꓡꓱ ꓗꓷ ꓡꓰ ꓐꓷ꓿ ꓖꓳ ꓟ ꓑꓶꓸ ꓓꓴ ꓠꓬꓲꓸ ꓟꓲ ꓣꓳ ꓫꓵꓽ ꓤ ꓧꓪ ꓤ ꓕꓲ ꓣꓳ ꓕꓲ ꓖ ꓕꓲ ꓣꓳ ꓪꓴ-ꓢ ꓔꓯ ꓟꓽ ꓢꓷꓸ ꓢꓴˍ ꓟꓲ ꓙꓳˍ ꓥꓳ ꓥ꓿ ꓣꓳ ꓙ ꓖꓪ ꓟ ꓕꓯꓽ ꓢꓲ ꓗꓪ ꓬꓲ ꓪꓽ ꓔꓯ ꓘꓶꓸ ꓖꓶ ꓥ꓿ ꓣꓳ ꓙ ꓖꓪ ꓟ ꓕꓯꓽ ꓢꓲ ꓗꓪ ꓬꓲ ꓪꓽ ꓔꓯ ꓶꓼ ꓓꓳ ꓫꓱꓹ ꓓꓳ ꓟꓸ ꓖꓶ꓿ ꓣꓳ ꓙ ꓖꓪ ꓟ ꓕꓯꓽ ꓢꓲ ꓪꓴ-ꓢ ꓙ ꓖꓪ ꓬꓲ ꓪꓽ ꓔꓯ ꓢꓷꓸ ꓡꓰ ꓝꓲ꓿ ꓪꓴ-ꓢ ꓪꓽ ꓓꓵꓽ ꓙ ꓞꓷꓹ ꓝꓲ꓿ ꓬꓲ ꓪꓽ ꓘꓴ ꓣꓴ ꓐ ꓡ ꓠꓬ ꓬꓲ ꓪꓽ ꓐꓱ ꓶ ꓥ ꓟꓲ ꓕꓲ ꓞꓲꓼ ꓕꓲ ꓑ ꓢꓯꓼ ꓟꓬ ꓟꓶˍ ꓥꓳ꓿ ꓖꓳ ꓡꓱ ꓠꓬꓲ ꓞꓳ ꓐꓳ ꓠꓬ ꓙꓲ ꓖꓴ ꓟꓽ ꓙꓳ ꓟ ꓔꓯ ꓙ ꓖꓴ ꓗꓷ ꓐꓷ ꓥ꓿ ꓖꓳ ꓡꓱ ꓗꓷ ꓡꓰ ꓐꓷˍ꓿ ꓞꓳ ꓐꓳ ꓬꓲ ꓠꓬ ꓬꓲ ꓫꓵꓽ ꓤ ꓧꓪ ꓤ ꓐꓴ ꓐꓱ ꓶ ꓙ ꓖꓴ ꓖꓳ ꓡꓱ ꓥ ꓟꓲ ꓢꓯꓸ ꓔꓬ ꓢꓴ ꓠꓬ ꓢꓯꓸ ꓔꓬ ꓢꓴ ꓡꓰ ꓟꓲꓽ ꓠ ꓔ ꓪ ꓫꓵꓽ ꓥ ꓟꓲ ꓕꓱ ꓡꓱ ꓙꓳˍ ꓐꓷ ꓥ꓿ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓣꓳ ꓠꓬ ꓕꓲ ꓑ ꓤ ꓟꓳꓼ ꓬꓰ ꓪꓴꓸ ꓙꓳ ꓥ ꓠꓬ ꓶꓼ ꓥꓳꓽ ꓪꓴꓸ ꓙꓳ ꓕꓲ ꓑ ꓤ ꓟꓲ ꓠꓯ ꓗꓪ ꓡꓻ ꓫꓵˍ ꓐꓷ꓿ ꓬꓳ-ꓐꓲ ꓠꓲ ꓐꓯ ꓕꓯ ꓬꓳ-ꓐꓲ ꓕꓳ ꓶ 1 ꓕꓱ 21 ꓝꓲ ꓗꓪ ꓐꓯ ꓕꓯ ꓡ ꓕꓯ ꓗꓷ ꓬꓲ ꓖꓳꓽ ꓡ ꓥ ꓐꓯ ꓫꓵ꓿ ꓮ ꓣꓳ ꓤ ꓠꓱ ꓦꓵ ꓤ ꓢꓴ ꓟꓹ ꓟ ꓫꓵꓽ ꓐꓴ ꓠꓴ ꓪꓽ ꓶ ꓢꓷꓸˍ ꓥꓳ꓿ ꓮ ꓣꓳ ꓤ ꓠꓱ ꓦꓵ ꓤ ꓔꓯ ꓬꓲ ꓶꓻ ꓤ ꓔꓯꓹ ꓢꓲ ꓡꓯꓼ ꓒꓯꓹ ꓔꓲ ꓫꓵꓽ ꓫꓵꓽ ꓔꓵꓹ ꓢꓲ ꓠꓬꓲ ꓟꓽ ꓦꓵ ꓡ ꓚꓰꓼ ꓥ꓿ ꓬꓲ ꓖꓳꓽ ꓦꓵ ꓡ ꓥꓳ꓿ ꓪꓴꓸ ꓥꓯ ꓕꓲ ꓦꓵ ꓡ ꓥꓳ꓿ ꓔꓴ ꓗꓪ ꓬꓳ-ꓐꓲ ꓐꓯ ꓠꓬ ꓬꓲ ꓙꓲˍ ꓟꓲ ꓬꓲ ꓖꓳꓽ ꓬꓲ ꓙꓰ ꓠ ꓗꓹ ꓕꓱ ꓡꓱ ꓐꓯˍ ꓥ꓿ ꓟꓴꓽ ꓗꓪ ꓗꓪ ꓣꓳ ꓒꓴ ꓕꓲ ꓐꓹ ꓥ ꓟꓲ ꓕꓲ ꓒꓯꓼ ꓥ ꓟꓲ ꓔꓯꓹ ꓙꓰ ꓟꓽ ꓐ ꓡ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓙꓽ ꓖꓪ ꓥꓳ ꓐꓯ ꓠꓬ ꓟꓸ ꓟꓲ ꓟꓸ ꓖꓶ꓾ ꓙꓽ ꓖꓪ ꓥꓳ ꓐꓯ ꓪꓽ ꓘꓴ ꓙ꓿ ꓕꓱ ꓟ ꓠꓬ ꓣꓳ ꓬꓰ ꓠ ꓔ ꓪ ꓫꓵꓽ ꓟꓲ ꓐꓱ ꓘꓶꓽ ꓥ ꓐꓷ꓿ ꓢ ꓘꓶꓻ ꓕꓲ ꓘꓶꓽ ꓗꓪ ꓠꓬ ꓬꓴ-ꓓ ꓠꓬ ꓒꓴ ꓔꓯ ꓟꓳꓸ ꓙꓽ ꓖꓪ ꓕꓱ ꓡꓱ ꓐꓯˍ꓿ ꓡꓴꓽ ꓘꓹ ꓕꓳ ꓶ ꓗꓪ ꓡꓳꓸ ꓠꓬꓲ ꓡꓯ꓿ ꓡꓴꓽ ꓘꓹ ꓕꓳ ꓶ 7 ꓕꓱ 37 ꓗꓪ ꓙꓳ ꓵ ꓠꓲ ꓥ꓿ ꓖꓳ ꓕꓯ ꓡꓳ ꓒꓱ ꓗꓪ ꓝꓴꓲ ꓬꓰ-ꓢꓴ ꓤ ꓟꓶ ꓤ ꓕꓲ ꓣꓳ ꓠꓬ ꓒ-ꓡꓲ-ꓢꓷ ꓡ ꓞꓳ ꓦꓲ ꓗꓪ ꓬꓰ-ꓢꓴ ꓜ ꓜꓽˍ ꓐꓰ ꓗꓳ ꓔꓬ ꓟ ꓢꓷꓸ ꓡꓰˍ ꓠꓬ ꓒꓵꓽˍ ꓟ ꓡꓳ ꓐꓶ ꓕꓴꓽ ꓗꓪ ꓫꓳꓸ ꓠꓱꓸ ꓞꓶꓻ ꓕꓲ ꓕꓴꓽ ꓔꓯꓹ ꓡ ꓢꓲ ꓬꓲ ꓗꓸ ꓠꓯꓸ ꓢꓲ ꓬꓲ ꓛꓲ ꓒꓯꓹ ꓒ ꓕꓲ ꓗꓪ ꓦꓰꓼ ꓞꓹ ꓢꓲ ꓠꓬꓲ ꓬꓲ ꓟꓬ ꓐꓲ ꓡꓰ ꓬꓰ-ꓢꓴ ꓛꓲ ꓒꓯꓹ ꓔꓯ ꓒ ꓡꓰ ꓗꓪ ꓛꓲ ꓥꓳꓽ ꓢꓲ ꓬꓲ ꓪꓴꓸ ꓛꓱꓼ ꓡꓰ ꓫꓵꓹ ꓖꓶˍ ꓡꓳ꓿ ꓝꓮꓲ ꓠꓬ ꓬꓲ ꓛꓲ ꓒꓯꓹ ꓗꓪ ꓟꓽ ꓠꓽ ꓠꓽ ꓐꓳ ꓖꓶ ꓢꓲ ꓫꓱꓸ ꓠꓲꓹ ꓞꓶ ꓟꓲ ꓖꓶˍ ꓡꓳ꓿ ꓝꓮꓲ ꓠꓬ ꓔꓱ ꓗꓪ ꓡꓳꓸ ꓠꓬꓲ ꓕꓯ ꓝꓴꓲ ꓬꓰ-ꓢꓴ ꓤ ꓟꓶ ꓤ ꓕꓲ ꓣꓳ ꓟꓸ ꓟꓲ ꓐꓳ ꓔ꓿ ꓒ-ꓡꓲ-ꓢꓷ ꓒ ꓕꓲ ꓦꓲ ꓗꓪ ꓤ ꓤ ꓔꓬ ꓐꓯˍ ꓥ꓿ ꓤ ꓤ ꓔꓬ ꓕꓯ ꓠꓬ ꓕꓲ ꓕꓶꓸ ꓕꓲ ꓞꓲꓼ ꓤ ꓟꓶ ꓤ ꓕꓲ ꓣꓳ ꓔꓶꓽ ꓑꓲ ꓡ ꓢꓲ ꓠꓲ ꓫꓱꓸ ꓠꓱ ꓞꓲ ꓮ ꓕꓯ ꓟꓽ ꓟꓲ ꓟꓬ ꓐꓲ ꓮ ꓕꓽ ꓟꓽ ꓓꓳ꓾ ꓮ ꓕꓯ ꓟꓽ ꓐꓳ ꓖꓶ꓾ ꓮ ꓕꓯ ꓪꓴꓸ ꓞꓱ ꓠꓲ ꓟꓽ ꓫꓵꓹ ꓖꓶ꓾ ꓬꓲ ꓧꓶ ꓕꓲ ꓟ ꓞꓽ ꓡꓳ ꓙꓰ ꓕꓰ ꓟꓸ ꓫꓵꓽ ꓥꓪ ꓠꓲ ꓒ-ꓡꓲ-ꓢꓷ ꓒ ꓖꓶ ꓓꓵꓽ ꓙ ꓟꓬꓽ ꓔꓬ ꓐꓷ꓿ ꓮ ꓐꓷ ꓕꓲ ꓟ ꓤ ꓟꓶ ꓤ ꓕꓲ ꓟ ꓮ ꓡꓲ ꓫꓵꓽ ꓡ ꓞꓳ ꓥ ꓟ ꓬꓲ ꓮ ꓡꓲ ꓥ ꓟꓽ ꓢꓷꓸ ꓥ ꓕꓱ ꓡꓱ ꓐꓯˍ ꓥ꓿ ꓖꓳ ꓡꓱ ꓥ ꓟꓲ ꓬꓴ-ꓓ ꓠꓽ ꓖꓳ ꓡꓱ ꓟꓽ ꓐꓯˍ ꓐꓷˍ꓿ ꓬꓴ-ꓓ ꓠꓬ ꓬꓴ-ꓓ ꓕꓲ ꓔꓱꓹ ꓓꓵꓽ ꓙ ꓔꓬ ꓐꓷ꓿ ꓬꓳ-ꓦ ꓕꓳ ꓶ 12 ꓕꓱ ꓗꓪ ꓡꓳꓸ ꓠꓬꓲ ꓡꓯ꓿ ꓬꓴ-ꓓ ꓠꓬ ꓬꓴ-ꓓ ꓕꓲ ꓚꓱꓹ ꓢꓪꓸ ꓔꓬ ꓐꓷ ꓥ꓿ ꓬꓳ-ꓦ ꓕꓳ ꓶ 12 ꓕꓱ 1 ꓝꓲꓸ ꓐꓰ 6 ꓝꓲꓸ꓿ ꓬꓰ-ꓢꓴ ꓠꓬ ꓦꓲ ꓘꓴ ꓑꓮꓲ ꓟꓽ ꓬꓰ ꓧꓶꓸ ꓕꓯˍ ꓡꓰ ꓛꓳꓼ ꓠꓬꓲ ꓕꓯˍ ꓡꓰ ꓬꓲ ꓡꓰ ꓫꓵꓻ ꓗꓪ ꓐꓰ ꓢꓯꓸ ꯌꯦ ꓡ ꓝꓲ ꓢꓴ ꓡ-ꓢ-ꓣꓴ ꓔꓬ ꓟ ꓐꓱ-ꓕ-ꓠꓲ ꓗꓪ ꓛꓲ ꓬꓰˍ ꓡꓳ꓿ ꓬꓲ ꓪꓽ ꓖꓳ ꓗꓪ ꓬꓲ ꓔꓯ ꓟꓶꓽ ꓘꓶꓽ ꓜꓻ ꓕꓲ ꓤ ꓫꓬꓹ ꓶ ꓢꓲ ꓟ-ꓕ ꓡꓰ ꓣꓱꓽ ꓙˍ ꓡꓳ꓿ ꓬꓲ ꓮ ꓐꓲ ꓕꓲ ꓪꓺꓼ ꓤ ꓤˍ ꓐꓰ ꓗꓳ ꓔꓬ ꓢꓴ ꓐꓴ ꓗꓳ ꓡꓳ ꓗꓪ ꓡ-ꓢ-ꓣꓴˍ ꓟꓲ ꓔꓬ ꓡꓳ꓿ ꓟ-ꓡꓲ ꓠꓬ ꓮꓽ ꓘꓶꓸ ꓒꓵꓽˍ ꓟ ꓠ ꓔ ꓞꓶ 12 ꓡꓳꓽ ꓔꓯꓹ ꓡ ꓢꓲ ꓬꓰ-ꓢꓴ ꓛꓲ ꓒꓯꓹ ꓗꓪ ꓟꓲ ꓖꓶ ꓢꓲ ꓠꓬꓲ ꓬꓲ ꓪꓴꓸ ꓛꓱꓼ ꓡꓰ ꓫꓵꓹ ꓖꓶˍ ꓡꓳ꓿ ꓖꓳ ꓡꓱ ꓢꓲ ꓬꓲ ꓦꓲ ꓗꓪ ꓠꓬ ꓫꓴꓸ ꓠꓱꓸ ꓐꓵꓽˍ ꓡꓰ ꓐꓲ ꓡꓰˍ ꓡꓳ꓿ ꓖꓳ ꓡꓱ ꓖꓳ ꓗꓸ ꓠꓯꓸ ꓬꓰ-ꓢꓴ ꓔꓯ ꓪꓴꓽ ꓤ ꓠ ꓗꓹ ꓢꓴ ꓘꓹ-ꓡꓲꓳ ꓢꓴ ꓬꓴ-ꓓ ꓡꓰ ꓫꓴꓸ ꓠꓱꓸ ꓞꓶꓻ ꓕꓱ ꓟ ꓠꓬ ꓕꓲ ꓘꓳꓼ ꓪꓽ ꓒꓵꓽ ꓛꓲ ꓥ ꓡꓳ꓿ ꓮꓸ ꓫꓵ ꓪꓴꓸ ꓠꓬꓲ ꓓ-ꓠ-ꓣꓲ 300 ꓒꓯꓼ ꓑ ꓗꓷ ꓢꓲ ꓞꓳ ꓫꓸ ꓔꓯ ꓟꓽ ꓖꓶˍ ꓡ ꓐꓯˍ ꓡꓳ꓿ ꓬꓲ ꓕꓱ ꓡꓱ ꓐꓯˍ ꓟ ꓠꓬ ꓞꓳ ꓫꓸ ꓔꓯ ꓙꓽ ꓗꓪ ꓠꓬꓲ ꓟꓽ ꓥ꓿ ꓬꓲ ꓠꓽ ꓒꓴ ꓫ ꓢꓴ ꓥ ꓠꓬꓲ ꓒꓴ ꓗꓶ ꓕꓴꓽ ꓗꓪ ꓗꓶ ꓔ ꓟ ꓒꓴ ꓘꓴꓽ ꓚꓳ ꓡꓰˍ ꓠꓬꓲ ꓥ ꓡꓳ꓿ ꓖꓳ ꓡꓱ ꓠꓬꓲ ꓬꓰ-ꓢꓴ ꓡꓰ ꓬꓲ ꓔꓯ ꓕꓽ ꓘꓶꓸ ꓡꓶ ꓥꓪ ꓔꓯ ꓔꓵꓺˍ ꓟ ꓦꓬꓼ ꓠꓬꓲ ꓐꓱ ꓶ ꓫꓴꓸ ꓠꓱꓸ ꓞꓶꓻ ꓕꓱ ꓟ ꓬꓲ ꓫ ꓔ ꓟ ꓥ ꓡꓳ꓿ ꓞꓳ ꓫꓸ ꓠꓬꓲ ꓮ ꓕꓯꓽˍ ꓟꓲ ꓠꓴ ꓪꓽ ꓐꓰ ꓔꓬ ꓡꓳ꓿ ꓥꓪ ꓠꓽ ꓮ ꓕꓯꓽ ꓟꓳꓻ ꓕꓯ ꓠꓴ ꓪꓽˍ ꓐꓰ ꓟꓽ ꓔꓬ ꓐꓯˍ ꓡꓳ꓿ ꓔꓱ ꓗꓪ ꓐꓯ ꓡꓳ ꓟ-ꓡꓲ ꓐꓯ ꓡꓯ ꓕꓲ ꓔꓱ ꓗꓪ ꓐꓯ ꓠꓬ ꓟ-ꓡꓲ ꓥ ꓐꓷˍ ꓥ꓿ ꓔꓱ ꓗꓪ ꓫꓴꓸ ꓠꓱꓸ ꓞꓲ ꓟ ꓮ ꓡꓲ ꓐꓯ ꓕꓲ ꓘꓳꓼ ꓪꓽ ꓒꓵꓽ ꓐꓯˍ ꓥ꓿ ꓕꓲ ꓗꓹ ꓗꓪ ꓠꓬ ꓓꓯ-ꓠ-ꓣꓲ 300 ꓒꓯꓼ ꓕꓱ ꓡꓱ ꓐꓯˍ꓿ ꓔꓱ ꓗꓪ ꓤ ꓟꓶ ꓤ ꓕꓱ ꓕꓲ ꓣꓳ ꓟ ꓠꓬ ꓠꓲꓹ ꓟ ꓡꓶꓸ ꓚꓱꓹ ꓕꓲ ꓟ ꓬꓰˍ ꓪ ꓡꓰ ꓔ꓿ ꓞꓳ ꓪꓽ ꓕꓲ ꓣꓳ ꓠꓬ ꓠꓲꓹ ꓟ ꓡꓶꓸ ꓟ ꓖꓶ ꓟꓽ ꓫꓱ ꓐꓷˍ꓿ ꓔꓱ ꓐꓯ ꓠꓬ ꓦ ꓦ ꓦ ꓐꓯ ꓥꓪ ꓕꓱ ꓡꓱ ꓚꓬꓴ ꓗꓷ ꓪꓽ ꓘꓴ ꓙ ꓡꓯ ꓕꓱ ꓪꓽ ꓢꓴ ꓬꓲ ꓢꓴ ꓕꓲ ꓐꓱ ꓙꓳˍ꓿ ꓤ ꓟꓶ ꓤ ꓕꓲ ꓐꓱ ꓠꓽ ꓕꓲ ꓗꓷ ꓐꓯ ꓠꓽ ꓟꓽ ꓐꓯ ꓐꓱ ꓡꓳ ꓗꓷ ꓥꓳ ꓗꓹ ꓠꓹ ꓟ ꓟꓬ ꓐꓲ ꓡꓳ ꓫꓵꓽ ꓫꓴ ꓐꓯ ꓠꓽ ꓟꓽ ꓐꓯ ꓐꓯ ꓠꓲꓹ ꓫꓵˍ ꓔ ꓶ ꓕꓱ ꓡꓱ ꓗꓷ ꓬꓲ ꓠꓲꓹ ꓟ ꓗꓪ ꓐꓶꓽ ꓡꓰ ꓔꓬ ꓐꓷ꓿ ꓕꓱ ꓡꓱ ꓫꓵꓽ ꓖꓶ ꓕꓲ ꓩꓴ ꓙꓳˍ꓿ ꓮ ꓟꓶ ꓕꓲ ꓪꓽ ꓤ ꓟꓶ ꓤ ꓕꓱ ꓕꓲ ꓣꓳ ꓟ ꓖꓶ ꓖꓳ ꓡꓱ ꓓꓰ ꓥ ꓛꓲˍ꓿ ꓫꓱ ꓠꓲ ꓞꓲ ꓟ ꓟꓲ ꓩꓴ ꓪ ꓪ ꓐꓯ ꓕꓲ ꓧꓪ ꓟꓬ ꓐꓲ ꓢꓴꓽ ꓢꓴ ꓗꓷ ꓡꓰ ꓪꓯ ꓬꓲ ꓞꓳ ꓕꓲ ꓧꓪ ꓫꓵꓹ ꓖꓶ ꓚꓵ ꓚꓵ ꓓꓵꓽ ꓙ ꓟꓶˍ ꓟ ꓠꓲꓹ ꓟ ꓡꓶꓸ ꓡ ꓟ ꓕꓲ ꓫꓵꓽ ꓥꓳ꓿ ꓮꓽ ꓢꓳ ꓝꓴꓲ ꓬꓰˍ ꓟ ꓤ ꓟꓶ ꓤ ꓕꓱ ꓡꓱ ꓐꓯˍ ꓥ꓿ ꓖꓳ ꓡꓱ ꓠꓬꓲ ꓣꓳ ꓥ ꓟꓲ ꓢꓲ ꓒꓽ ꓬꓰ-ꓢꓴ ꓔꓬ ꓗꓪ ꓬꓲꓼ ꓡ ꓠꓬ ꓓꓵꓽ ꓙ ꓒꓳꓹ ꓬꓲꓼ ꓡ ꓠꓬ ꓠꓲꓹ ꓟ ꓗꓪ ꓐꓰ ꓡ ꓠ ꓗꓹ ꓐꓷ ꓥ꓿ ꓠꓲꓹ ꓟ ꓗꓪ ꓐꓰ ꓝꓲ ꓫꓬ ꓢꓴˍ ꓐꓰ ꓒ-ꓡꓲ-ꓢꓷ ꓒ ꓪꓽ ꓘꓴˍ ꓟ ꓗꓪ ꓡꓰ ꓐꓯˍ꓿ ꓒ-ꓡꓲ-ꓢꓷ ꓒ ꓠꓬꓲ ꓚꓲ ꓛꓬ ꓓꓻˍ ꓟ ꓚꓲ ꓛꓬ ꓐ ꓡ ꓟ ꓔꓯ ꓪꓽ ꓘꓴˍ ꓗꓷ ꓪꓴ-ꓢ ꓟꓽ ꓢꓷꓸ꓾ ꓪꓴ-ꓢ ꓢꓷꓸˍ ꓥꓳ꓿ ꓥꓪ ꓕꓲ ꓧꓪꓹ ꓙꓽ ꓥꓪ ꓕꓲ ꓡꓰ ꓥꓳ ꓡꓯ ꓐꓯˍ ꓟ ꓬꓲ ꓔꓯ ꓬꓲ ꓘꓶꓽ ꓘꓹ ꓟ ꓟꓲ ꓓꓳꓽ ꓧꓪˍ ꓟ ꓖꓳ ꓡꓱˍ ꓟꓲ ꓝꓲ ꓫꓬ ꓢꓴ ꓠꓬ ꓶꓼ ꓤ ꓗꓪ ꓔꓬ ꓢꓲ ꓠꓲ ꓟꓴꓽ ꓗꓪ ꓔꓯ ꓡꓳꓸ ꓠꓬꓲ ꓟꓽ ꓑꓶꓸ ꓳ' ꓟꓶꓽ ꓓꓽ ꓠꓬꓲ ꓝꓴꓲ ꓙꓳ ꓢꓴ ꓥꓪ ꓡꓯꓸ ꓫꓱꓹ ꓤ ꓡꓯꓸ ꓟ ꓢꓲ ꓒꓽ ꓬꓰ-ꓢꓴ ꓠꓬ ꓔꓱꓹ ꓕꓲ ꓘꓶꓽ ꓔꓯ ꓣꓱꓽ ꓬꓰ ꓫꓵꓽ ꓥ ꓐꓷ꓿ ꓬꓲ ꓔꓯ ꓧꓪ ꓡ ꓢꓴ ꓔꓯ ꓚꓵ ꓚꓵ ꓠꓲꓹ ꓟ ꓗꓪ ꓐꓰ ꓙ ꓣꓳ ꓢꓲ ꓧꓪ ꓡ ꓟ ꓔꓯ ꓢꓲ ꓒꓽ ꓠꓬ ꓣꓱꓽ ꓬꓰ ꓫꓵꓽ ꓥ ꓐꓷ꓿ ꓖꓳ ꓡꓱ ꓠꓬꓲ ꓣꓳ ꓥ ꓟꓲ ꓢꓲ ꓒꓽ ꓬꓰ-ꓢꓴ ꓔꓯ ꓡ ꓠꓬ ꓠꓲꓹ ꓟ ꓗꓪ ꓐꓰ ꓡ ꓠ ꓗꓹ ꓟꓷꓽ ꓠꓷꓹ ꓛꓲˍ ꓟꓽ ꓖꓴ ꓡꓰˍ ꓐꓷ ꓥ꓿ ꓠꓲꓹ ꓟ ꓗꓪ ꓐꓰ ꓡ ꓟꓽ ꓘꓶꓸ ꓒꓵꓽˍ ꓐꓷ꓿ ꓖꓳ ꓡꓱ ꓕꓲ ꓗꓪ ꓤ ꓟꓶ ꓤ ꓕꓱ ꓕꓲ ꓣꓳ ꓥ ꓟꓲ ꓮꓽ ꓢꓴ ꓐꓯˍ ꓟ ꓡꓰ ꓐꓰ ꓫꓱꓹ ꓠꓱ ꓞꓶꓽ ꓟ ꓗꓷ ꓟꓲ ꓮꓸ ꓟꓬ ꓐꓲ ꓖꓶ ꓞꓲ ꓡ ꓪ ꓪꓴꓸ ꓛꓲ ꓟꓯꓼ ꓫꓵꓹ ꓖꓶ ꓝꓮꓲ ꓐꓳ ꓖꓶ ꓐꓳ ꓖꓶ ꓤ ꓐꓯˍ ꓡ ꓗ꓿ ꓮ ꓠꓯ ꓕꓲ ꓟꓽ ꓟ ꓬꓲ ꓓꓳ ꓡ ꓟ ꓟ ꓮ ꓕꓯ ꓡꓰ ꓕꓲ ꓫꓬ ꓑ ꓖꓶ ꓟ ꓑ ꓙꓽ ꓝꓴ ꓟ ꓖꓳ ꓡꓱ ꓟꓲ ꓬꓲ ꓠꓲꓹ ꓟ ꓠꓯꓸꓼ ꓗꓪ ꓐꓶꓽ ꓡꓰˍ ꓟ ꓠꓲꓹ ꓟ ꓗꓪ ꓐꓰ ꓪꓴ-ꓢ ꓔꓯ ꓢꓲ ꓒꓽ ꓔꓯ ꓧꓪꓯꓼ ꓡ ꓟ ꓕꓲ ꓚꓱꓹ ꓡꓰ ꓥ ꓐꓷ꓿ ꓬꓲ ꓠꓲꓹ ꓟ ꓟꓬ ꓐꓲ ꓓꓳ ꓢꓲ ꓪꓴ-ꓢ ꓔꓯ ꓧꓪꓯꓼ ꓡ ꓟ ꓥ ꓐꓷˍ꓿ ꓗꓷ ꓔꓯ ꓬꓳ-ꓓ ꓠꓬ ꓮ ꓡꓳ ꓕꓲ ꓟ ꓕꓲ ꓬꓲ ꓓꓴ ꓟ ꓥ ꓡꓯ ꓧꓴꓲ ꓜꓲꓼˍ ꓡꓯ ꓙꓽ ꓖꓴˍ ꓡꓯ ꓪꓰ ꓕꓲ ꓟ ꓕꓲ ꓘꓳꓼ ꓪꓽ ꓟꓴ ꓒꓵꓽˍ ꓡꓯ ꓓꓯ-ꓠ-ꓣꓲ ꓢ ꓦꓬꓼ ꓒꓯꓼ ꓒꓵꓽˍ ꓡꓯ ꓬꓲ ꓠꓬ ꓕꓲ ꓟ ꓔꓯ ꓢꓪꓸ ꓔꓬ ꓐꓯˍ꓿ ꓖꓳ ꓡꓱ ꓗꓷ ꓮꓽ ꓝꓲꓸ ꓞꓲꓼ ꓬꓲ ꓠꓲꓹ ꓟ ꓗꓪ ꓢꓪꓸ ꓓꓳ ꓡ ꓟ ꓬꓳ-ꓦ ꓠꓲ ꓐꓳ ꓔ ꓔꓯ ꓠꓬꓲ ꓕꓲ ꓟ ꓟ ꓕꓲ ꓡꓰ ꓬꓰ ꓫꓵꓽ ꓟ ꓥ꓿ ꓬꓲ ꓠꓬ ꓔꓯ ꓘꓴꓽ ꓚꓳ ꓡꓰˍ ꓟ ꓔꓯ ꓖꓳ ꓟ ꓔꓯ ꓙꓽ ꓖꓴ ꓢꓲ ꓬꓰ ꓫꓵꓽ ꓥ ꓐꓯˍ꓿ ꓬꓴ-ꓓ ꓠꓬ ꓒꓴ ꓔꓯ ꓙꓽ ꓖꓴ ꓔꓬ ꓬꓲ ꓢꓳꓽ ꓔꓪ ꓬꓲ ꓚꓲ ꓛꓬ ꓬꓰ ꓠꓹ ꓟ ꓐꓱ ꓖꓳ ꓟ ꓔꓯ ꓕꓲ ꓐꓶꓽ ꓮ ꓡꓲ ꓐꓯ ꓕꓲ ꓠꓬꓲ ꓩꓴ ꓣꓴ ꓠꓹ ꓟ ꓐꓱ ꓢꓪꓸ ꓒ ꓓꓶꓽ ꓔꓬ꓿ ꓖꓳ ꓡꓱ ꓠꓬꓲ ꓬꓲ ꓠꓬ ꓙꓽ ꓖꓴ ꓟ ꓗꓹ ꓗꓷ ꓔ ꓐꓷ ꓥ꓿ ꓬꓲ ꓚꓲ ꓛꓬ ꓠꓬ ꓬꓲ ꓠꓲꓹ ꓟ ꓗꓪ ꓠꓲꓸ ꓐꓯ ꓕꓲ ꓢꓳꓹ ꓔ ꓐꓷ꓿ ꓕꓳ ꓜꓲꓻ ꓐꓷ ꓠꓬ ꓠꓬꓲ ꓜꓲꓻ ꓜꓲꓼ ꓐꓯˍ ꓟ ꓪꓴꓸ ꓙꓱ ꓔꓲ ꓗꓪ ꓙꓽ ꓖꓴ ꓟ ꓗꓷ ꓢꓲ ꓬꓲ ꓔꓯ ꓬꓲ ꓢꓪꓸ ꓒ ꓕꓲ ꓟ ꓓꓶꓽ ꓠꓹ ꓟ ꓬꓰ ꓔꓬ ꓐꓷ꓿ ꓕꓱ ꓡꓱ ꓗꓹ ꓥ꓿ ꓖꓳ ꓡꓱ ꓠꓬꓲ ꓣꓳ ꓥ ꓟꓲ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓣꓳ ꓖꓶ ꓓꓵꓽ ꓙ ꓒꓳꓹ ꓬꓲꓼ ꓡ ꓟ ꓕꓱ ꓟ ꓠꓬ ꓘꓶꓸ ꓒꓵꓽˍ ꓟ ꓥ ꓡꓳ꓿ ꓤ ꓟꓶ ꓤ ꓕꓱ ꓕꓲ ꓣꓳˍ ꓡꓰ ꓐꓰ ꓠꓲꓹ ꓟ ꓗꓪ ꓐꓰ ꓪꓴ-ꓢ ꓠꓯꓸꓼ ꓗꓪ ꓬꓲꓼ ꓡ ꓟ ꓠꓬ ꓮꓽ ꓙꓵ ꓔꓯ ꓢꓲ ꓒꓵꓽˍ ꓟ ꓥꓳ ꓥ꓿ ꓢꓲ ꓒꓽ ꓠꓯꓸꓼ ꓗꓪ ꓬꓲꓼ ꓡ ꓢꓴ ꓥ ꓕ ꓑꓳꓸ ꓠꓬ ꓢꓲ ꓒꓽ ꓟꓲ ꓣꓳ ꓔꓯ ꓬꓲꓻ ꓙ ꓔ ꓙ ꓢꓴ ꓥ ꓐꓷ ꓐꓯˍ ꓟ ꓕꓽ ꓟꓲ ꓡꓲ ꓝꓲ ꓣꓳ ꓟꓸ ꓟꓲ ꓕꓲ ꓝꓲꓸ ꓵ ꓓꓴ ꓥ꓿ ꓦꓲ-ꓐꓬꓱ ꓕꓳ 12 ꓕꓱ ꓗꓪ ꓡꓳꓸ ꓠꓬꓲ ꓡꓯ꓿ ꓦꓲ-ꓐꓬꓱ ꓕꓳ 12 ꓕꓱ 16 ꓝꓲꓸ꓾ 16 ꓝꓲꓸ ꓗꓪ ꓕꓱ ꓡꓱ ꓐꓯˍ꓿ ꓬꓰ-ꓢꓴ ꓠꓬ ꓪꓴ-ꓢ ꓔꓯ ꓟꓽ ꓒꓵꓽ ꓢꓲ ꓬꓲ ꓤ ꓪꓴꓽ ꓙꓲꓽ ꓪ ꓠꓬ ꓜꓻ ꓕꓲ ꓤ ꓡꓰ ꓑ ꓗꓷˍ ꓟ ꓡꓰ ꓐꓰ ꓠꓴ ꓪꓽ ꓗꓳ ꓡꓳ ꓗꓪ ꓪꓴ-ꓢ ꓔꓯ ꓟꓽ ꓒꓵꓽ ꓢꓴ ꓕꓲ ꓣꓳˍ ꓟꓲ ꓕꓽ ꓙꓳ ꓝꓲ꓿ ꓗꓸ ꓠꓯꓸ ꓬꓰ-ꓢꓴ ꓠꓬ ꓟꓬ ꓐꓲ ꓓꓳ ꓠꓬꓲ ꓐꓰ ꓬꓲ ꓐꓹ ꓐ ꓶꓼ ꓘꓶꓽ ꓟꓶ ꓠꓲꓹ ꓫꓵˍ ꓟꓲ ꓠꓲꓹ ꓟ ꓡꓶꓸ ꓚꓱꓹ ꓧꓪ ꓟꓽ ꓟꓳꓻˍ ꓟ ꓠꓴ ꓪꓽ ꓢꓷꓸˍ ꓡꓳ꓿ ꓕꓱ ꓟ ꓠꓬ ꓬꓰ-ꓢ ꓬꓲ ꓤ ꓬꓰ-ꓢꓴˍ ꓐꓰ ꓬ-ꓗꓴ ꓟꓸ ꓟꓲ ꓥ ꓪ꓿ ꓬꓰ-ꓢꓴ ꓠꓬ ꓜꓽ ꓓꓴ ꓕꓲ ꓜꓽ ꓑꓶꓸ ꓓꓴ ꓬꓲ ꓡꓯꓼ ꓪ ꓔꓯ ꓮꓽ ꓔꓳ ꓑ ꓗꓷ ꓥ꓿ ꓬ-ꓗꓴ ꓖꓶ ꓠꓲꓹ ꓟꓽ ꓫꓵ ꓐꓴ ꓬꓰ ꓬꓲ ꓡꓯ꓿ ꓬ-ꓗꓴ ꓠꓴ ꓜ ꓦꓲ ꓟꓶ ꓫꓬ ꓠꓴ ꓡꓯꓼ ꓪ ꓪ ꓔꓯ ꓙꓱꓽ ꓖꓶ ꓡꓯ ꓟ ꓡꓯ ꓐꓯꓳ꓿ ꓮ ꓡ ꓬ-ꓗꓴ ꓠꓬ ꓔꓳ ꓛꓱꓽ ꓔꓬ ꓐ ꓐꓯ ꓠꓴ ꓛꓳ ꓠꓴ ꓛꓳ ꓠꓴ ꓛꓳ ꓖ ꓘꓶ ꓒꓳꓹ ꓧꓪ ꓫꓸ ꓪ ꓘꓶꓽ ꓕꓱ ꓟ ꓠꓴ ꓮꓽ ꓔꓳ ꓟꓽ ꓥ ꓐꓷˍ ꓠꓲ ꓬ-ꓗꓴ ꓕꓳ ꓶ ꓐꓯ ꓠꓯ ꓟꓷꓽ ꓠꓷꓹ ꓘꓶꓽ ꓕꓱ ꓟ ꓠꓽ ꓮꓸ ꓔꓳ ꓐꓯˍ ꓟꓽ ꓥ꓿ ꓟꓽ ꓥ ꓥ ꓛꓱꓽ ꓗꓽ ꓠꓬꓲ ꓓꓴ ꓟꓽ ꓥ ꓕꓱ ꓡꓱ ꓐꓯˍ ꓥ꓿ ꓖ ꓮꓸ ꓔꓳ ꓠꓬ ꓔꓯ ꓕꓲ ꓟ ꓗꓪ ꓐꓰ ꓟꓵꓽ ꓖꓶ ꓐꓬ ꓡꓰ ꓕꓱ ꓡꓱ ꓐꓯˍ꓿ ꓮ ꓣꓳ ꓠꓸ ꓦꓴ ꓣꓳ ꓟꓷꓽ ꓠꓷꓹ ꓕꓲ ꓟ ꓶ ꓟꓽ ꓥ ꓥ ꓒ ꓛꓱꓽ ꓠꓬ ꓘꓶꓻ ꓡꓶꓽ ꓓꓴ ꓫꓵꓽ ꓪꓴꓻ ꓡ ꓪ ꓘꓶꓻ ꓙꓳ ꓡ ꓕꓱ ꓡꓱ ꓐꓯˍ꓿ ꓗꓷ ꓡꓯ ꓬꓰ-ꓢꓴ ꓠꓬ ꓥ ꓛꓳ ꓥ ꓛꓳ ꓐꓯ ꓕꓯ ꓪꓽ ꓗꓸ ꓠꓯꓸ ꓐꓬ ꓡꓰ ꓟ ꓠꓽ ꓬꓲ ꓟꓽ ꓠꓳ ꓙꓳ ꓕꓲ ꓮꓽ ꓢꓳ ꓡꓰ ꓐꓹ ꓐ ꓬꓰ-ꓢ ꓠꓬ ꓬꓲ ꓤ ꓬ-ꓗꓴ ꓔꓯ ꓶꓼ ꓥꓳ ꓙꓱꓽˍ ꓟ ꓟꓴꓽ ꓗꓪ ꓟꓲ ꓠꓯ ꓪꓴ-ꓢ ꓔꓯ ꓘꓴꓻ ꓠꓬꓲ ꓙꓱꓽˍ ꓟ ꓙꓱꓽ ꓒ ꓫꓬꓸ ꓙꓱꓽ ꓖꓳ ꓔꓯ ꓢꓷꓸ ꓡꓰꓳ ꓚꓬꓹ ꓟꓶ ꓡꓰꓳ꓿ ꓑꓳ ꓕꓳ ꓥꓪ ꓡꓯꓼ ꓪ ꓟ ꓔꓯꓹ ꓣꓳ ꓡꓯ ꓥꓪ ꓠꓬꓲ ꓤ ꓕꓱ ꓟ ꓔꓯꓹ ꓣꓳ ꓡꓯ ꓐꓯ ꓢ ꓮ ꓐꓳ ꓮ ꓔꓯ ꓮ ꓔꓯ ꓓꓰꓽ ꓓꓰꓽ ꓬꓲ ꓐꓹ ꓐ ꓔꓯ ꓡ ꓐꓷ꓿ ꓗꓷ ꓗꓷ ꓐꓯ ꓟꓽ ꓙꓳ ꓐꓯ ꓫꓵ ꓮꓽ ꓙꓵ ꓡꓱꓸ ꓙꓱꓽ ꓗꓷꓳ꓾ ꓮꓽ ꓙꓵ ꓡꓱꓸ ꓖꓶ ꓗꓷꓳ ꓕꓱ ꓡꓱ ꓐꓯ꓿ ꓖꓳ ꓡꓱ ꓠꓬꓲ ꓡꓯꓼ ꓪ ꓔꓲ ꓫꓵꓽ ꓠꓽ ꓖꓶ ꓖꓶ ꓡꓲ ꓡꓲ ꓬꓰ ꓟꓽ ꓠꓳ ꓫꓵꓽ ꓕꓲ ꓫꓵꓽ ꓔꓲ ꓥ ꓐꓷ꓿ ꓮ ꓠꓱ ꓗꓪ ꓪꓴ-ꓢ ꓟꓲꓽ ꓙꓬ ꓗꓪ ꓪꓵꓸ ꓫꓵꓽ ꓥ ꓡꓯ ꓮꓽ ꓔꓳ ꓔꓳ ꓟꓽ ꓥ ꓥ ꓕꓱ ꓗꓹ ꓐꓷ꓿ ꓖꓳ ꓡꓱ ꓠꓬꓲ ꓬꓰ-ꓢꓴ ꓠꓬ ꓬꓲ ꓤ ꓪꓴꓽ ꓙꓲꓽ ꓪ ꓔꓯ ꓟꓶ ꓠꓹ ꓟ ꓙꓽ ꓖꓴ ꓢꓲ ꓧꓪ ꓠꓬ ꓟꓲ ꓧꓪ ꓟꓽ ꓟꓳꓻ ꓙꓳ꓾ ꓟꓬ ꓐꓲ ꓓꓳ ꓠꓬ ꓟꓲ ꓗꓸ ꓠꓯꓸ ꓢ ꓞꓰꓻ ꓡꓰꓳ ꓕꓱ ꓡꓱ ꓐꓯ꓿ ꓖꓳ ꓡꓱ ꓠꓬꓲ ꓟꓲ ꓣꓳ ꓡꓰ ꓮꓸ ꓫꓵ ꓔꓯ ꓙꓽ ꓖꓴ ꓠꓹ ꓠꓹ ꓓ꓿ ꓣꓳ ꓟꓲꓽ ꓟꓽ ꓬꓰ ꓓꓳ ꓡꓰ ꓟ ꓔꓯ ꓙꓽ ꓖꓴ ꓡ꓿ ꓮꓸ ꓫꓵ ꓔꓯ ꓙꓽ ꓖꓴ꓿ ꓣꓳ ꓬꓰ ꓠꓹ ꓔ ꓟ ꓠꓬ ꓟꓳꓼ ꓡꓳ ꓙꓳ ꓕꓯ ꓟꓲꓽ ꓬꓰ ꓠꓹ ꓟ ꓥꓳ ꓥ꓿ ꓮ ꓡꓲ ꓐꓯ ꓠꓬ ꓟꓲꓽ ꓬꓰ ꓟꓽ ꓐ ꓡ ꓞꓹ ꓘꓪ ꓛꓲ ꓡ ꓥꓳ ꓕꓱ ꓡꓱ ꓐꓯ꓿ ꓖꓳ ꓡꓱ ꓠꓬꓲ ꓕꓱ ꓡꓱ ꓙꓽ ꓖꓴ ꓓꓴ ꓟꓽ ꓙꓳ ꓠꓹ ꓟ ꓐꓱ ꓟꓳꓼ ꓡꓳ ꓙꓳ ꓕꓯ ꓣꓳ ꓠꓬꓲ ꓢꓲ ꓒꓽ ꓐꓱ ꓶ ꓟꓲꓽ ꓬꓰ ꓡꓯ꓿ ꓣꓱꓽ ꓛꓰ ꓗꓹ ꓘꓶꓽ ꓒꓴ ꓔ ꓟ ꓝꓲꓸ ꓗꓪ ꓪꓴ-ꓢ ꓐꓱ ꓶ ꓙꓲˍ ꓟ ꓬꓰ ꓡꓯ꓿ ꓠꓴ ꓕꓳ ꓶ ꓢꓴ ꓟꓽ ꓪ ꓟꓽ ꓛꓲ ꓙꓽ ꓖꓴ ꓟꓽ ꓛꓲ꓿ ꓠꓴ ꓧꓪꓽ ꓒꓴ ꓟꓯꓻ ꓟꓽ ꓛꓲ ꓖꓶ ꓟꓽ ꓛꓲ꓾ ꓧꓪꓽ ꓒꓴ ꓟꓯꓻ ꓟꓽ ꓦꓵ ꓔ ꓖꓶ ꓟꓽ ꓛꓲ꓿ ꓖꓳ ꓡꓱ ꓟꓲ ꓠꓬꓲꓸ ꓟꓲ ꓠꓴ ꓙꓳˍ ꓟ ꓢꓷꓸ ꓠꓲꓹ ꓠꓴ ꓙꓳˍ ꓟ ꓢꓯꓼ ꓪꓽ ꓕꓱ ꓟ ꓠꓬ ꓪꓴ-ꓢ ꓔꓯ ꓔꓲ ꓖꓶ ꓢꓲ ꓪꓴ-ꓢ ꓟꓲꓽ ꓬꓰˍ ꓟ ꓠꓬ ꓮꓽ ꓙꓵ ꓢꓴ ꓔꓯ ꓒꓵꓽˍ ꓟ ꓥꓳ꓿ ꓣꓳ ꓡꓲ ꓢꓴ ꓐꓯ ꓢꓴ ꓕꓲ ꓘꓶꓽ ꓙꓳˍ ꓥ꓿ ꓤ ꓠꓱ ꓟꓽ ꓞꓰꓻ ꓡꓰˍ ꓕꓯ ꓡꓰ ꓘꓳꓼ ꓙꓱ ꓫꓬꓹ ꓬꓲꓻ ꓙꓬ ꓙꓰˍ ꓕꓯ ꓬꓲꓻ ꓙꓬ ꓓꓽ ꓕꓱ ꓡꓱ ꓐꓯˍ ꓥ꓿ ꓮꓽ ꓝꓲ ꓬꓲꓻ ꓙꓬ ꓢꓲꓽ ꓠꓬ ꓓꓽ ꓪꓳ ꓫꓵꓽ ꓖꓶ ꓦꓬꓼ ꓠꓬꓲ ꓙꓳ ꓡ꓿ ꓤ ꓠꓱ ꓞꓰꓻ ꓗꓸ ꓠꓯ ꓘꓳꓼ ꓙꓱ ꓫꓬꓹ ꓫꓬꓹ ꓛꓲ ꓒꓯꓹ ꓡꓰ ꓐꓯ ꓘꓱꓹ ꓖꓳ ꓡꓱ ꓗꓹ ꓥ ꓟꓶ ꓡꓯ꓿ ꓕꓱ ꓗꓹ ꓥꓳ꓿ ꓖꓳ ꓡꓱ ꓠꓬꓲ ꓣꓳ ꓥ ꓟꓲ ꓕꓱ ꓡꓱ ꓙꓽ ꓖꓳ ꓓꓴ ꓟꓽ ꓗꓷ ꓡꓰ ꓠꓹ ꓟ ꓠꓬꓲꓸ ꓟꓲ ꓣꓳ ꓦꓬꓼ ꓙꓳ ꓠꓬꓲ ꓙꓳˍ ꓕꓯ ꓣꓳ ꓢꓯꓸ ꓔꓬ ꓕꓯ ꓣꓳ ꓙ ꓐ ꓡ ꓕꓯ ꓪꓴ-ꓢ ꓔꓯ ꓣꓱꓽ ꓙ ꓡꓯ꓿ ꓪꓴ-ꓢ ꓐꓰ ꓣꓳ ꓢꓯꓸ ꓔꓬ ꓢꓲ ꓬꓲ ꓐꓰ ꓣꓳ ꓢꓯꓸ ꓔꓬ ꓡꓯ꓿ ꓡꓳꓹ ꓬꓰˍ ꓟ ꓙꓽ ꓖꓴˍ ꓟ ꓠꓽ ꓙꓲ ꓖꓴ ꓟꓽ ꓙꓳˍ ꓐꓷ꓿ ꓣꓳ ꓬꓰ ꓠꓹ ꓟ ꓟꓲꓽ ꓐꓬꓱꓽ ꓘꓶꓽ ꓗꓪ ꓣꓳ ꓢꓯꓼ ꓕꓵꓼ ꓠꓹ ꓟ ꓕꓱ ꓡꓱ ꓕꓯ ꓙꓽ ꓖꓴ ꓟꓽ ꓛꓲ ꓡ ꓟ ꓟꓽ ꓛꓲ ꓠꓹ ꓟ ꓣꓳ ꓠꓬ ꓢꓯꓸ ꓔꓯ ꓕꓯ ꓪꓴ-ꓢ ꓐꓰ ꓪꓴ-ꓢ ꓔꓯ ꓢꓲ ꓪꓴ-ꓢ ꓔꓯ ꓣꓱꓽ ꓙˍ ꓟ ꓠꓬ ꓮꓽ ꓙꓵ ꓔꓯ ꓢꓲ ꓒꓵꓽˍ ꓟ ꓥ ꓡꓳ ꓐꓯˍ ꓟ ꓠꓬꓲꓸ ꓟꓲ ꓕꓲ ꓗ ꓕꓲ ꓘꓶꓽ ꓟꓸ ꓟꓲ ꓕꓲ ꓗꓪ ꓢꓳꓸˍ ꓟ ꓕꓲ ꓗꓪ ꓛꓲ ꓠꓹ ꓢꓲ ꓥꓳ꓿ ꓪꓽ ꓘꓴ ꓓꓴ ꓥꓳ꓿ ꓐꓹ ꓐꓽꓳ꓾ ꓠꓬꓲꓸ ꓟꓲ ꓠꓴ ꓐꓯ ꓘꓶꓽ ꓕꓲ ꓗ ꓕꓲ ꓘꓶꓽ ꓢꓳ ꓗꓷˍ ꓡꓳ꓿ ꓐꓯ ꓘꓶꓽ ꓠꓬ ꓗꓳ ꓡ ꓡ ꓟ ꓗꓪˍ ꓟꓲ ꓡꓯꓼ ꓫꓵ ꓢꓳ ꓔꓬ ꓟ ꓟꓸ ꓟꓲ ꓥ ꓢꓲ ꓮꓸ ꓔꓳꓸ ꓝꓲ ꓖꓶˍ ꓟ ꓪꓴꓸ ꓙꓳ ꓥꓪ ꓠꓴꓽ ꓔꓯ ꓬꓰ ꓙ ꓓꓴ ꓢꓯꓼ ꓪꓽ ꓒꓬꓱꓼ ꓡ ꓝꓲ꓿ ꓢꓲꓽ ꓫꓬ ꓟ ꓦ ꓡꓰ ꓥꓪ ꓠꓴꓽ ꓢꓳ ꓟꓶˍ ꓟ ꓗꓪ ꓐꓰ ꓡꓯꓼ ꓫꓵ ꓥꓪ ꓠꓴꓽ ꓠꓯꓸꓼ ꓗꓪ ꓣꓱꓽ ꓡ ꓢꓲ ꓕꓲ ꓑꓶꓸ ꓑꓶꓸ ꓠꓴ ꓟꓲꓽ ꓔꓯ ꓣꓱꓽ ꓠꓹ ꓟ ꓬꓲ ꓑꓶꓸ ꓓꓳ ꓡ ꓝꓲ꓿ ꓠꓴ ꓔꓯ ꓠꓲꓹ ꓠꓵ ꓠꓹ ꓟ ꓗꓪ ꓟꓬꓽ ꓡ ꓝꓲ꓿ ꓙꓽ ꓖꓴ ꓓꓴ ꓟꓽ ꓗꓷ ꓡꓰ ꓠꓹ ꓟ ꓦꓬꓼ ꓙꓳ ꓠꓬꓲ ꓙꓳˍ ꓕꓯˍ ꓡꓰ ꓬꓰ ꓐ ꓡ ꓟ ꓟꓲꓽ ꓑꓶꓸ ꓗꓪ ꓬꓰ ꓪ ꓡꓰ ꓝꓲ꓿ ꓙꓽ ꓖꓴ ꓓꓴ ꓟꓽ ꓙꓳ ꓠꓹ ꓟ ꓮꓸ ꓫꓵ ꓗꓪˍ ꓟꓲ ꓞꓳ ꓞꓲꓽ ꓞꓳ ꓔꓱꓹ ꓬꓰ ꓢꓲ ꓞꓳ ꓙꓳ ꓢꓯꓸ ꓔꓬ ꓐ ꓡ ꓝꓲ꓿ ꓠꓴ ꓐꓯ ꓘꓶꓽ ꓢꓳ ꓟꓶˍ ꓟ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿